ꓙꓲ-ꓢꓴ ꓢꓲ ꓤ ꓕꓲ ꓣꓳ ꓥ ꓠꓬ ꓙꓲ-ꓢꓴ ꓢꓲ ꓤ ꓦꓲ ꓘꓴꓽ ꓠꓬ ꓪꓴ-ꓢ ꓔꓯ ꓙꓳ ꓒꓵꓽ ꓠ ꓔ ꓥ꓿ ꓪꓴ-ꓢ ꓔꓯ ꓙꓳ ꓒꓵꓽ ꓡꓳ ꓐꓯ ꓠꓬ ꓪꓴ-ꓢ ꓠꓲꓹ ꓡꓶꓽ ꓛꓳˍ ꓟ ꓥ ꓡꓳ꓿ ꓪꓴ-ꓢ ꓠꓲꓹ ꓡꓶꓽ ꓔꓯ ꓛꓳ ꓢꓴ ꓕꓱ ꓕꓲ ꓣꓳ ꓠꓽ ꓪꓴ-ꓢ ꓔꓯ ꓙꓳ ꓒꓵꓽ ꓢꓴ ꓥ ꓡꓳ ꓐꓰ ꓣꓳ ꓕꓱ ꓡꓱ ꓮꓽ ꓙꓵ ꓢꓴ ꓢꓷꓸ ꓐ ꓡ ꓟ ꓥ ꓡꓳ꓿ ꓠꓬꓲꓸ ꓠꓬꓲ ꓣꓳ ꓦꓬꓼ ꓠꓬꓲ ꓗꓪ ꓠꓬꓲ ꓟ ꓡ ꓞꓳ ꓗꓪ ꓡꓯꓽ ꓘꓳˍ ꓟ ꓢꓯꓼ ꓡꓯꓽ ꓘꓳˍ ꓟ ꓮ ꓟꓬꓹ ꓙꓳˍ ꓡꓳ꓿ ꓗꓪ ꓡꓯꓽ ꓘꓳˍ ꓟ ꓗꓪ ꓐꓰ ꓠꓬꓲ ꓟ ꓡ ꓞꓳ ꓗꓪ ꓡꓯꓽ ꓘꓳˍ ꓟ ꓗꓪ ꓐꓰ ꓤ ꓠꓱ ꓠꓽ ꓠꓲ ꓤ ꓛꓲˍ ꓡꓰ ꓐꓰ ꓗꓷ ꓠꓬꓲ ꓟ ꓮ ꓟꓬꓹ ꓕꓱ ꓡꓱ ꓡꓳꓸ ꓟꓳˍ ꓡꓳ꓿ ꓬꓲ ꓒ ꓠꓬ ꓥ ꓟꓲ ꓬꓲ ꓟ ꓠꓬ ꓥ ꓟꓲ ꓟꓽ ꓠꓬ ꓪ ꓡꓰ ꓕꓱ ꓡꓱ ꓗꓷ ꓡꓰˍ ꓟ ꓮꓸ ꓫꓵ ꓑꓶꓸ ꓓꓴ ꓙꓲ-ꓢꓴ ꓕꓯꓽ ꓢꓲ ꓗꓪ ꓜꓶꓻ ꓔ ꓟ ꓦꓲ ꓕꓳ ꓗꓪ ꓔꓬ ꓟ ꓟꓽ ꓥ ꓟ ꓑꓶꓸ ꓓꓴ ꓠꓲ ꓙꓲ-ꓢꓴ ꓔꓯ ꓙꓳ ꓒꓵꓽˍ ꓟ ꓟꓽ ꓥ ꓟ ꓑꓶꓸ ꓓꓴ ꓠꓲ ꓪꓴ-ꓢ ꓔꓯ ꓟꓽ ꓙꓳ ꓒꓵꓽˍ ꓟ ꓑꓶꓸ ꓓꓴ ꓠꓲ ꓕꓱ ꓡꓱ ꓗꓷ ꓡ ꓟ ꓥ ꓡꓳ ꓐꓰ ꓣꓳ ꓕꓱ ꓡꓱ ꓢꓷꓸ ꓪ ꓓꓻ ꓡꓳ꓿ ꓕꓲ ꓣꓳ ꓙꓳ ꓒꓵꓽ ꓟꓵ ꓕꓲ ꓣꓳ ꓟꓽ ꓙꓳ ꓒꓵꓽ ꓠꓬ ꓗꓪ ꓡꓯꓽ ꓘꓳˍ ꓟ ꓢꓯꓼ ꓡꓯꓽ ꓘꓳˍ ꓟ ꓟꓽ ꓘꓳꓹ ꓟꓽ ꓪꓽ ꓡꓯꓽ ꓘꓳˍ ꓟ ꓒꓬꓱꓼ ꓡ ꓟ ꓥ ꓡꓳ꓿ ꓖꓳ ꓟ ꓗꓪ ꓐꓰ ꓮꓸ ꓫꓵ ꓝꓴꓲ ꓟꓽ ꓙꓳ ꓢꓴ ꓤ ꓠꓱ ꓐꓴ ꓤ ꓛꓲˍ ꓡꓰ ꓐꓰ ꓗꓷ ꓡ ꓟ ꓣꓳ ꓕꓱ ꓡꓱ ꓮ ꓟꓬꓹ ꓡꓳꓸ ꓟꓳˍ ꓡꓳ꓿ ꓕꓱ ꓟ ꓠꓬ ꓣꓳ ꓠꓲꓹ ꓟ ꓢ ꓓꓴ ꓟꓽ ꓥ꓿ ꓐꓬ ꓡꓰˍ ꓟ ꓔꓯ ꓕꓱ ꓡꓱ ꓗꓷ ꓡꓰˍ ꓕꓯ ꓣꓳ ꓐꓬ ꓡꓰˍ ꓟ ꓔꓯ ꓕꓱ ꓡꓱ ꓡꓳꓸ ꓟꓳˍ ꓟ ꓥ ꓡꓳ꓿ ꓖꓳ ꓡꓱ ꓠꓬꓲ ꓣꓳ ꓔꓴ ꓗꓪ ꓪꓴ-ꓢ ꓐꓰ ꓕꓲ ꓛꓳ ꓦꓲ ꓕꓴ ꓗꓪ ꓔꓬ ꓟ ꓟꓽ ꓬꓰˍ ꓠꓬ ꓮ ꓡꓲ ꓗꓷ ꓡꓰˍ ꓥꓳ ꓪ꓿ ꓮꓽ ꓢꓳ ꓝꓮꓲ ꓐꓯ ꓪ ꓡꓰ ꓗꓪ ꓡꓯꓽ ꓘꓳ ꓓꓴ ꓙꓳˍ ꓥꓳ꓿ ꓖꓳ ꓟ ꓑꓶꓸ ꓓꓴ ꓮꓽ ꓢꓳ ꓤ ꓔꓴ ꓗꓪ ꓡꓯꓼ ꓒꓯꓹ ꓔꓲ ꓣꓳ ꓝꓸ ꓗꓷ ꓟ ꓥ꓿ ꓝꓸ ꓗꓷ ꓟ ꓗꓪ ꓥꓪ ꓠꓬ ꓡꓰ ꓡꓰ ꓬꓰ ꓓꓴ ꓥ꓾ ꓥꓪ ꓡꓰ ꓠꓲꓹ ꓠꓵˍ ꓥ꓾ ꓥ ꓡꓰ ꓛꓳ ꓓꓴ ꓥ ꓐꓯ ꓠꓴ ꓟ ꓮꓽ ꓢꓳ ꓤ ꓮꓽ ꓙꓵ ꓐꓯ ꓗꓷ ꓟ ꓥ꓿ ꓛꓳ ꓠ ꓔ ꓥꓳ꓿ ꓖꓳ ꓟ ꓬꓲ ꓐꓯ ꓞꓶꓽ ꓔ ꓪ ꓡꓰ ꓟꓽ ꓛꓳ ꓐꓷˍ ꓠꓬ ꓪꓴ-ꓢ ꓟꓲꓽ ꓙꓬ ꓗꓪ ꓖꓶ ꓐꓯ ꓞꓶꓽ ꓔ ꓪ ꓫꓵꓽ ꓥ ꓟ ꓡꓰ ꓐꓰ ꓪꓴ-ꓢ ꓐꓯ ꓘꓶꓽ ꓗꓪ ꓥ ꓟꓲ ꓙꓳ ꓫꓵꓽ ꓥ꓿ ꓪꓴ-ꓢ ꓠꓲꓹ ꓡꓶꓽ ꓥ ꓡꓳ꓿ ꓖꓳ ꓟ ꓔꓯ ꓟꓽ ꓒꓵꓽ ꓛꓳ ꓐꓷˍ ꓠꓬ ꓮ ꓡꓲ ꓗꓷ ꓡ ꓥꓳ ꓪ꓿ ꓐꓯ ꓡꓯꓽ ꓘꓳ ꓓꓴ ꓢꓰꓼ ꓡꓯꓽ ꓘꓳ ꓓꓴ ꓙꓳ ꓡ ꓥꓳ꓿ ꓛꓳ ꓢꓴ ꓕꓱ ꓕꓲ ꓣꓳ ꓠꓽ ꓠꓲ ꓪꓴ-ꓢ ꓔꓯ ꓙꓳ ꓒꓵꓽˍ ꓟ ꓥ ꓡꓳ ꓐꓰ ꓣꓳ ꓕꓱ ꓡꓱ ꓢꓷ ꓪ ꓓꓻˍ ꓡꓳ꓿ ꓖꓳ ꓟ ꓡꓰ ꓐꓰ ꓠꓬꓲꓸ ꓟꓲ ꓠꓬꓲꓽ ꓟ ꓡ ꓞꓳ ꓝꓴꓲ ꓖꓶ ꓕꓯ ꓮꓽ ꓢꓳ ꓝꓮꓲ ꓤ ꓟꓶ ꓡꓰ ꓕꓯ ꓠꓽ ꓬꓲ ꓖꓶ ꓐꓬ ꓥ꓾ ꓤ ꓑꓸ ꓤ ꓡꓰ ꓐꓬ꓾ ꓤ ꓟꓶ ꓤ ꓡꓰ ꓐꓬ ꓥꓳ꓿ ꓐꓲꓽˍ ꓟ ꓑꓶꓸ ꓓꓴ ꓣꓴ ꓔꓯ ꓣꓴ ꓣꓳ ꓫꓵꓽ ꓥꓳ꓾ ꓠꓲꓹ ꓠꓵ ꓟ ꓑꓶꓸ ꓓꓴ ꓣꓴ ꓦꓴ ꓫꓵꓽ ꓥꓳ꓾ ꓝꓸ ꓓꓳ ꓫꓵꓽ ꓥꓳ꓿ ꓖꓳ ꓡꓱ ꓥ ꓕꓽ ꓠꓬ ꓮꓽ ꓢꓳꓸ ꓔꓯ ꓔꓴ ꓗꓪ ꓟꓸ ꓒ ꓬꓰ ꓠ ꓠꓬꓲ ꓕꓽ ꓐꓽ ꓚꓬꓹ ꓧꓪꓽ ꓖꓶ ꓔꓵꓸ ꓡꓰ ꓕꓽ ꓐꓯ ꓠꓴ ꓟ ꓐꓯˍ ꓟ ꓐꓽ ꓚꓬꓹ ꓧꓪꓽ ꓖꓶ ꓔꓵꓸ ꓡꓰ ꓖꓶ ꓠꓲꓹ ꓠꓴ ꓟ ꓥꓳ ꓐꓯ ꓠꓴ ꓟ ꓡꓰ ꓐꓯˍ ꓟ ꓪ ꓕꓯ ꓠꓲꓹ ꓠꓴ ꓥꓳ ꓐꓯˍ ꓟ ꓡꓰ ꓐꓰ ꓠꓬꓲꓸ ꓟꓲ ꓕꓲ ꓗꓪ ꓔꓬ ꓟ ꓮꓽ ꓐꓽ ꓟ ꓐꓴ ꓦꓲ ꓙꓳ ꓢꓴ ꓐꓴ ꓡꓰ ꓠꓴ ꓠꓲ ꓕꓱ ꓡꓱ ꓧꓪ ꓡ ꓠꓲ ꓕꓱ ꓡꓱ ꓧꓪ ꓚ ꓡ ꓠꓲ ꓕꓱ ꓡꓱ ꓧꓪ ꓔꓯꓹ ꓡ ꓠꓲ ꓫꓸ ꓟꓳ ꓟ ꓕꓱ ꓡꓱ ꓚ ꓡ ꓠꓲ ꓕꓲ ꓦꓲ ꓡꓰ ꓕꓲ ꓡꓰ ꓚ ꓚ ꓡ ꓠꓲ ꓫꓸ ꓟꓳ ꓟ ꓡꓰ ꓠꓬꓲꓸ ꓟꓲ ꓣꓳ ꓦꓲ ꓢꓲ ꓟ ꓔꓯ ꓣꓳ ꓦꓲ ꓢꓲ ꓒ ꓔꓯ ꓮ ꓠꓬꓲ ꓧꓶꓸ ꓐꓰ ꓠꓬꓲ ꓪ ꓓꓵꓽ ꓙ ꓠꓬꓲ ꓠꓴ ꓟꓲ ꓔꓯ ꓟꓲ ꓓꓵꓽ ꓙ ꓠꓬꓲ ꓠꓲꓹ ꓠꓵˍ ꓥꓳ꓿ ꓗꓪ ꓮ ꓡꓲ ꓥ ꓫꓵꓸ ꓗꓪ ꓛꓲ ꓠꓲꓹ ꓠꓵˍ ꓥꓳ ꓐꓰ ꓐꓯˍ ꓡꓳ꓿ ꓪ ꓕꓯ ꓠꓬꓲꓸ ꓟꓲ ꓣꓳ ꓦꓲ ꓢꓲ ꓟ ꓟ ꓔꓯ ꓣꓳ ꓦꓲ ꓢꓲ ꓒ ꓟ ꓔꓯ ꓞꓳ ꓤ ꓟꓳˍ ꓐꓯ ꓟꓽ ꓛꓲ ꓟꓽ ꓥ꓿ ꓣꓳ ꓠꓬꓲ ꓔꓱꓹ ꓠꓬꓲ ꓟ ꓗꓪ ꓠꓴ ꓔꓯ ꓮ ꓟꓶ ꓖꓶ ꓥ ꓔꓲ ꓠꓴ ꓟ ꓐꓯ ꓠꓴ ꓟ ꓐꓯ ꓠꓬꓲ ꓪ ꓓꓵꓽ ꓙ ꓠꓬꓲ ꓟ ꓥ꓿ ꓣꓳ ꓔꓯ ꓣꓳ ꓓꓵꓽ ꓙ ꓠꓬꓲ ꓐꓯ ꓠꓴ ꓟ ꓠꓴ ꓥꓳ ꓐꓯ ꓒ ꓪꓴꓸ ꓐꓯ ꓦ ꓪ ꓡꓰ ꓐꓰ ꓮ ꓟꓶ ꓥ ꓟꓲ ꓠꓴ ꓥꓳ ꓐꓯ ꓐ ꓡ ꓠꓹ ꓔ ꓥ ꓐꓯ ꓘꓶ ꓟ ꓖꓳ ꓟ ꓠꓽ ꓠꓲ ꓢꓲ ꓒ ꓟꓲꓽ ꓙꓬ ꓗꓪ ꓣꓳ ꓐꓯ ꓞꓰꓹ ꓗꓷ ꓟ ꓡꓰ ꓐꓰ ꓣꓳ ꓛꓳ ꓔꓬ ꓟ ꓥ ꓡꓳ꓿ ꓢꓲ ꓒ ꓔꓯ ꓒꓵꓽ ꓛꓳ ꓢꓲ ꓒ ꓬꓲ ꓐꓯ ꓘꓶ ꓔꓯ ꓣꓳ ꓒꓵꓽ ꓛꓳ ꓔꓬ ꓟ ꓥ ꓡꓳ꓿ ꓬꓲ ꓔꓯ ꓙꓳ ꓒꓵꓽ ꓢꓲ ꓣꓳ ꓢꓯꓸ ꓔꓬ ꓟ ꓥ ꓡꓳ ꓐꓰ ꓣꓳ ꓕꓱ ꓡꓱ ꓢꓷ ꓪ ꓓꓻ ꓥ꓿ ꓖꓳ ꓡꓱ ꓠꓬꓲ ꓟꓴꓽ ꓖꓪ ꓕꓳ 128 ꓕꓱ 1 ꓝꓲꓸ ꓗꓪ ꓐꓰ 4 ꓝꓲꓸ ꓗꓪ ꓛꓲ ꓣꓱꓽ ꓓꓴ ꓥꓳ꓿ ꓬꓲ ꓧꓳꓽ ꓧꓪꓽ ꓔꓯ ꓒꓵꓽ ꓢꓲ ꓬꓲ ꓚꓱꓹ ꓫꓱꓽ ꓢꓴ ꓮ ꓡꓲ ꓕꓲ ꓣꓳˍ ꓟꓲ ꓶꓼ ꓙꓳ ꓫꓱꓸ ꓙꓳˍ ꓡꓳ꓿ ꓠꓴ ꓡꓲꓽ ꓢꓯꓼ ꓕꓴ ꓧꓶꓸ ꓔ ꓟ ꓔꓯ ꓠꓴ ꓟꓶ ꓤˍ ꓥꓳ꓿ ꓠꓴ ꓠꓬ ꓶꓼ ꓙꓳ ꓫꓱꓸ ꓙꓳ ꓢꓲ ꓙꓳ ꓢ ꓔꓬ ꓢ ꓥꓳ꓿ ꓪꓴ-ꓢ ꓔꓯ ꓙꓳ ꓒꓵꓽ ꓢꓴ ꓠꓽ ꓠꓲ ꓶꓼ ꓙꓳ ꓫꓱꓸ ꓙꓳˍ ꓥꓳ ꓙꓳ꓿ ꓶꓼ ꓙꓳ ꓫꓱꓸ ꓙꓳ ꓠꓹ ꓟ ꓐꓱ ꓶ ꓠꓽ ꓠꓲ ꓠꓴ ꓪꓴ-ꓢ ꓔꓯ ꓙꓳ ꓒꓵꓽ ꓠ ꓔ ꓥ ꓙꓳ꓿ ꓖꓳ ꓑꓳꓸ ꓓꓴ ꓣꓳ ꓦꓲ ꓕꓴˍ ꓟ ꓗꓪ ꓣꓳ ꓕꓲ ꓦꓲ ꓢꓴ ꓶꓼ ꓙꓳ ꓫꓱꓸ ꓙꓳ ꓠꓹ ꓟ ꓐꓱ ꓶ ꓠꓽ ꓠꓲ ꓣꓳ ꓕꓲ ꓦꓲ ꓗꓪ ꓔꓬ ꓟ ꓮꓽ ꓙꓵ ꓢꓴ ꓠꓽ ꓠꓲ ꓕꓲ ꓣꓳ ꓡꓰ ꓕꓲ ꓣꓳ ꓠꓽ ꓠꓲ ꓪꓴ-ꓢ ꓔꓯ ꓙꓳ ꓒꓵꓽ ꓠ ꓔ ꓥ꓿ ꓪꓴ-ꓢ ꓔꓯ ꓙꓳ ꓒꓵꓽˍ ꓟ ꓦꓲ ꓘꓴꓽ ꓕꓱ ꓟ ꓠꓽ ꓠꓲ ꓶꓼ ꓙꓳ ꓫꓱꓹ ꓙꓳˍ ꓡꓳ ꓐꓰ ꓕꓱ ꓡꓱ ꓐꓯˍ ꓡꓳ꓿ ꓖꓳ ꓡꓱ ꓠꓬꓲ ꓪꓴ-ꓢ ꓔꓯ ꓙꓳ ꓒꓵꓽˍ ꓡꓳ ꓐꓯ ꓕꓯ ꓠꓬ ꓪꓴ-ꓢ ꓠꓲ ꓔꓯ ꓪꓴ-ꓢ ꓒꓽ ꓡꓰ ꓖꓴ ꓟꓳꓸ ꓖꓶ ꓔ ꓟ ꓔꓯ ꓛꓳˍ ꓟ ꓔꓯ ꓐꓯˍ ꓟ ꓥ ꓡꓳ꓿ ꓪꓴ-ꓢ ꓠꓲ ꓕꓱ ꓡꓱ ꓬꓰ ꓖꓳ ꓕꓱ ꓟ ꓬꓲ ꓕꓱ ꓡꓱ ꓬꓰ ꓐꓯ ꓟ ꓬꓲ ꓐꓯ ꓘꓶ ꓪ ꓐꓯ ꓔ ꓥ꓿ ꓐꓯ ꓔ ꓟ ꓕꓱ ꓟ ꓔꓯ ꓪꓴ-ꓢ ꓠꓲꓹ ꓡꓶꓽ ꓔꓯ ꓛꓳˍ ꓟ ꓕꓱ ꓟ ꓠꓬ ꓬꓲ ꓔꓯ ꓙꓳ ꓒꓵꓽˍ ꓟ ꓥ ꓡꓳ꓿ ꓬꓲ ꓔꓯ ꓙꓳ ꓒꓵꓽ ꓢꓴ ꓠꓽ ꓬꓲ ꓠꓲꓹ ꓡꓶꓽ ꓔꓯ ꓛꓳˍ ꓟ ꓑꓶꓸ ꓓꓴ ꓠꓲ ꓪꓴ-ꓢ ꓬꓲ ꓦ ꓡꓱ ꓐꓳˍ ꓟ ꓞꓳ ꓤ ꓥ ꓡꓳ꓿ ꓪꓴ-ꓢ ꓬꓲ ꓦ ꓡꓱ ꓐꓳˍ ꓟ ꓢꓲ ꓤ ꓥ ꓡꓳ꓿ ꓬꓲ ꓦ ꓡꓱ ꓐꓳˍ ꓟ ꓢꓲ ꓤ ꓕꓱ ꓕꓲ ꓣꓳ ꓠꓽ ꓠꓲ ꓪꓴ-ꓢ ꓔꓯ ꓖꓶ ꓦ ꓡꓱ ꓐꓳ ꓣꓴ ꓞꓳ ꓤ ꓥꓳ꓿ ꓪꓴ-ꓢ ꓔꓯ ꓖꓶ ꓦ ꓡꓱ ꓐꓳ ꓣꓴ ꓞꓳ ꓤ ꓕꓲ ꓣꓳ ꓠꓽ ꓠꓲ ꓬꓲ ꓕꓲ ꓦꓲ ꓢꓴ ꓔꓯ ꓥ ꓟꓲ ꓦ ꓡꓱ ꓐꓳˍ ꓥꓳ꓿ ꓬꓲ ꓕꓲ ꓦꓲ ꓢꓴ ꓥ ꓟꓲ ꓗꓳ ꓐꓳ ꓔ ꓐꓳ ꓦ ꓡꓱ ꓐꓳ ꓡꓰ ꓧꓪ ꓕꓯ ꓠꓬ ꓦ ꓡꓱ ꓐꓳ ꓠ ꓐ ꓡ ꓠꓹ ꓟ ꓠꓬ ꓕꓲ ꓣꓳ ꓡꓰ ꓕꓲ ꓣꓳ ꓠꓬ ꓪꓴ-ꓢ ꓔꓯ ꓙꓳ ꓒꓵꓽˍ ꓟ ꓥ ꓡꓳ꓿ ꓦꓲ ꓢꓲ ꓒꓽ ꓦꓲ ꓢꓲ ꓟ ꓬꓲ ꓥ ꓟꓲ ꓪꓴ-ꓢ ꓔꓯ ꓙꓳ ꓒꓵꓽ꓾ ꓥꓪ ꓥ ꓟꓲ ꓪꓴ-ꓢ ꓔꓯ ꓙꓳ ꓒꓵꓽˍ ꓕꓯ ꓠꓬ ꓮꓸ ꓫꓵ ꓐꓯ ꓡꓯꓽ ꓘꓳ ꓓꓴ ꓟꓽ ꓙꓳ꓾ ꓗꓪ ꓡꓯꓽ ꓘꓳ ꓓꓴ ꓑꓶꓸ ꓟꓽ ꓙꓳ꓿ ꓮꓸ ꓫꓵ ꓑꓶꓸ ꓓꓴ ꓪꓴ-ꓢ ꓠꓬ ꓢꓲ ꓡꓲ ꓟ ꓪꓴ-ꓢ ꓥ ꓟ ꓡꓰ ꓐꓰ ꓙꓳ ꓒꓵꓽˍ ꓟ ꓗꓪ ꓐꓰ ꓣꓳ ꓔꓯ ꓪ ꓡꓯꓽ ꓘꓳ ꓧꓳꓹ ꓡꓯꓽ ꓘꓳ ꓠꓹ ꓟ ꓐꓱ ꓪꓴ-ꓢ ꓬꓲ ꓠꓲꓹ ꓡꓶꓽ ꓙꓳˍ ꓡꓳ ꓐꓰ ꓣꓳ ꓕꓱ ꓡꓱ ꓢꓷꓸ ꓪ ꓙꓽ ꓡꓳ꓿ ꓖꓳ ꓐꓳ ꓓꓴ ꓙꓳ ꓒꓵꓽˍ ꓟ ꓕꓲ ꓣꓳ ꓡꓰ ꓕꓲ ꓣꓳ ꓠꓯꓸꓼ ꓗꓪ ꓙꓳˍ ꓠꓬ ꓗꓪ ꓡꓯꓽ ꓘꓳˍ ꓟ ꓢꓰꓼ ꓡꓯꓽ ꓘꓳˍ ꓟ ꓟꓽ ꓙꓳ ꓐꓰ ꓕꓱ ꓡꓱ ꓬꓲ ꓠꓬꓲꓸ ꓖꓶ ꓡꓯꓽ ꓘꓳ ꓠꓲꓹ ꓫꓵˍ ꓥ꓿ ꓢꓰꓼ ꓡꓯꓽ ꓘꓳ ꓓꓴ ꓟ ꓟꓽ ꓙꓳ ꓡꓰ ꓕꓯ ꓠꓬ ꓮꓸ ꓫꓵ ꓗꓷ ꓡ꓾ ꓮꓸ ꓫꓵ ꓕꓲ ꓟ ꓙꓳˍ ꓡꓳ ꓐꓯ ꓠꓬ ꓢꓲ ꓡꓲ ꓟ ꓟꓶˍ ꓥꓳ꓿ ꓠꓴ ꓦꓲ ꓘꓶꓽ ꓗꓪ ꓢꓲ ꓡꓲ ꓟ ꓟꓶˍ ꓥꓳ꓿ ꓪꓴ-ꓢ ꓔꓯ ꓟꓽ ꓙꓳ ꓒꓵꓽ ꓢꓴ ꓕꓲ ꓣꓳ ꓣꓳ ꓠꓬꓹ ꓕꓯ ꓥ ꓠꓬ ꓟꓽ ꓙꓳ ꓒꓵꓽ ꓟ ꓑꓶꓸ ꓓꓴ ꓬꓰ ꓒꓲ ꓛꓲ ꓢꓴ ꓕꓲ ꓣꓳ ꓠꓬꓲ ꓐꓯ ꓖꓶ ꓥꓳ꓿ ꓚꓵ ꓒꓶꓽ ꓓꓳ ꓢꓴ ꓕꓲ ꓣꓳ ꓠꓬꓲ ꓐꓯ ꓥꓳ꓿ ꓮ ꓑ ꓚꓵ ꓒꓶꓽ ꓟ ꓓꓳ ꓢꓴ ꓡ ꓡ ꓕꓯ ꓬꓲ ꓘꓶꓽ ꓗꓪ ꓢꓰꓼ ꓡꓯꓽ ꓘꓳ ꓓꓴ ꓛꓬ ꓐꓲ ꓗꓴ ꓕꓴ ꓔ ꓥꓳ꓿ ꓑ ꓫꓵ ꓖ ꓢꓰꓼ ꓡꓯꓽ ꓘꓳ ꓥꓳ꓿ ꓮ ꓐ ꓔꓯ ꓓꓶꓽ ꓠꓬꓲ ꓮ ꓟ ꓔꓯ ꓓꓶꓽ ꓠꓬꓲ ꓬꓰ ꓡ ꓥꓳ꓿ ꓮꓸ ꓫꓵ ꓑꓶꓸ ꓓꓴ ꓬꓲ ꓠꓽ ꓪꓴ-ꓢ ꓔꓯ ꓙꓳ ꓒꓵꓽ ꓢꓴ ꓟꓽ ꓥ ꓟ ꓑꓶꓸ ꓓꓴ ꓠꓲ ꓕꓱ ꓡꓱ ꓬꓰ ꓡ ꓟ ꓥ ꓡꓳ꓿ ꓢꓲ ꓡꓲ ꓟ ꓟꓽ ꓙꓳ꓿ ꓬꓲ ꓥ ꓟꓬ ꓙꓲ ꓢꓴ ꓕꓲ ꓦꓲ ꓡ ꓞꓳ ꓮꓽ ꓙꓵ ꓢꓲ ꓡꓲ ꓟ ꓒꓬꓱꓼ ꓡ ꓠꓹ ꓟ ꓠꓬ ꓪꓴ-ꓢ ꓔꓯ ꓙꓳ ꓒꓵꓽ ꓛꓲˍ ꓥꓳ꓿ ꓦꓲ ꓘꓴꓽ ꓡ ꓞꓳ ꓦꓲ ꓢꓲ ꓒꓽ ꓦꓲ ꓢꓲ ꓟ ꓟꓽ ꓢꓲ ꓡꓯꓽ ꓘꓳ ꓠꓹ ꓟ ꓐꓱ ꓶ ꓠꓽ ꓠꓲ ꓪꓴ-ꓢ ꓔꓯ ꓙꓳ ꓒꓵꓽ ꓠ ꓔ ꓥꓳ꓿ ꓪꓴ-ꓢ ꓔꓯ ꓬꓲ ꓥ ꓟꓲ ꓙꓳ ꓒꓵꓽ ꓥꓪ ꓥ ꓟꓲ ꓙꓳ ꓒꓵꓽ ꓠꓬ ꓮ ꓡꓲ ꓥ ꓟꓲ ꓢꓲ ꓡꓲ ꓟ ꓙꓳˍ ꓥꓳ꓿ ꓢꓲ ꓡꓯꓽ ꓘꓳ ꓓꓴ ꓟꓽ ꓙꓳ꓿ ꓗꓪ ꓡꓯꓽ ꓘꓳ ꓓꓴ ꓟꓽ ꓙꓳ꓿ ꓧꓹ ꓡꓯꓽ ꓘꓳ ꓓꓴ ꓑꓶꓸ ꓟꓽ ꓙꓳ ꓡ ꓐꓰ ꓕꓱ ꓡꓱ ꓬꓲ ꓠꓬꓲ ꓖꓶ ꓡꓰ ꓧꓳ ꓠꓲꓹ ꓫꓵ ꓥ꓿ ꓖꓳ ꓡꓱ ꓠꓬꓲ ꓦ ꓡꓱ ꓐꓳ ꓡꓰ ꓧꓳꓽˍ ꓟ ꓗꓪ ꓐꓰ ꓣꓳ ꓡꓰ ꓖꓳ ꓡꓱ ꓗꓷ ꓡꓰ ꓗꓪ ꓟ ꓥ ꓡꓳ꓿ ꓖꓳ ꓡꓱ ꓡ ꓐꓯ ꓥ ꓟꓲ ꓕꓲ ꓐꓱ ꓐꓱ ꓠꓽ ꓠꓬ ꓡꓰ ꓗꓹ ꓡꓳ ꓐꓯ ꓠꓬ ꓪꓴ-ꓢ ꓠꓲꓹ ꓡꓶꓽ ꓔꓯ ꓟꓽ ꓛꓳ ꓟ ꓑꓶꓸ ꓓꓴ ꓦ ꓡꓱ ꓐꓳ ꓢꓴ ꓕꓲ ꓛꓱꓽ ꓙꓳ ꓦ ꓡꓱ ꓐꓳ ꓟ ꓔꓯ ꓡꓳ ꓟꓲ ꓥꓪ ꓚꓴ ꓠꓬ ꓮ ꓡꓱ ꓔꓳ ꓓ ꓐꓯ ꓥ ꓐꓯ ꓥ꓿ ꓠꓲꓸ ꓐꓯ ꓕꓲ ꓫꓵꓽ ꓗꓪ ꓣꓱꓽˍ ꓟ ꓕꓱ ꓡꓱ꓾ ꓠꓲꓸ ꓐꓯ ꓕꓲ ꓫꓵꓽ ꓗꓪ ꓣꓱꓽˍ ꓟ ꓕꓱ ꓡꓱ ꓙꓳˍ ꓡꓳ꓿ ꓖꓳ ꓡꓱ ꓬꓰˍ ꓠꓬ ꓢꓲ ꓡꓲ ꓟ ꓟꓽ ꓒꓬꓱꓼ ꓡ ꓐꓰ ꓕꓱ ꓡꓱ ꓠꓬꓲ ꓖꓶ ꓡꓰ ꓘꓳ ꓠꓲꓹ ꓫꓵ ꓥ꓿ ꓖꓳ ꓟ ꓑꓶꓸ ꓓꓴ ꓠꓲꓹ ꓣꓳ ꓪꓴ-ꓢ ꓠꓲꓹ ꓡꓶꓽ ꓔꓯ ꓛꓳ ꓢꓴ ꓥ ꓠꓬ ꓪꓴ-ꓢ ꓔꓯ ꓙꓳ ꓒꓵꓽˍ ꓟ ꓦꓲ ꓕꓴ ꓗꓪ ꓔꓬ ꓕꓽ ꓠꓬ ꓶꓼ ꓙꓳ ꓫꓱꓹ ꓙꓳˍ ꓥ ꓙꓳ꓿ ꓶꓼ ꓙꓳ ꓫꓱꓹ ꓙꓳ ꓠꓹ ꓟ ꓶꓼ ꓤ ꓫꓱꓹ ꓤ ꓟꓶ ꓠꓹ ꓟ ꓐꓱ ꓶ ꓠꓽ ꓣꓳ ꓔꓯ ꓣꓳ ꓬꓰ ꓠꓹ ꓔꓳ ꓥꓳ꓿ ꓣꓳ ꓟꓲꓽ ꓟꓽ ꓬꓰ ꓢꓲ ꓪꓴ-ꓢ ꓠꓬ ꓔꓳ ꓔꓳ ꓶꓼ ꓤ ꓫꓱꓹ ꓤ ꓟꓽ ꓖꓴ ꓡ꓿ ꓥꓪ ꓠꓽ ꓥꓪ ꓔꓯ ꓶꓼ ꓤ ꓫꓱꓹ ꓤ ꓖꓴ ꓡꓯ ꓐꓯ ꓢꓲ ꓔꓲ ꓞꓲꓼ ꓪꓽ ꓘꓴ ꓬꓰ ꓗꓷ ꓠꓴ ꓟꓲꓽ ꓟꓽ ꓬꓰ ꓕꓽ ꓟꓽ ꓖꓴ ꓪꓴ-ꓢ ꓠꓲ ꓟꓽ ꓖꓴ ꓡ꓿ ꓣꓳ ꓠꓽ ꓠꓲ ꓬꓰˍ ꓟ ꓗꓪ ꓠꓽ ꓠꓲ ꓬꓲ ꓠꓲꓹ ꓡꓶꓽ ꓔꓯ ꓛꓳ ꓠꓹ ꓟ ꓥ ꓡꓳ꓿ ꓛꓳ ꓠꓹ ꓟ ꓥ ꓡꓳ꓿ ꓛꓳ ꓢꓲ ꓢꓯꓼ ꓕꓴ ꓠꓹ ꓟ ꓥ ꓡꓳ꓿ ꓟꓲꓽ ꓬꓲ ꓢꓯꓼ ꓕꓴ ꓠꓹ ꓟ ꓪꓴꓸ ꓕꓯ ꓪꓴ-ꓢ ꓠꓲ ꓣꓳ ꓔꓯ ꓬꓰˍ ꓟ ꓔꓯ ꓛꓳ ꓢꓲ ꓪꓴ-ꓢ ꓠꓲ ꓣꓳ ꓔꓯ ꓶꓼ ꓤ ꓫꓱꓹ ꓤ ꓖꓶ ꓡ ꓥꓳ꓿ ꓖꓳ ꓟ ꓑꓶꓸ ꓓꓴ ꓠꓲ ꓠꓴ ꓤ ꓟꓶ ꓥ ꓟꓲ ꓠꓴ ꓦꓲ ꓠꓯꓸꓼ ꓗꓪ ꓬꓲ ꓢꓶꓽ ꓮꓽ ꓟꓬꓹ ꓓꓵ ꓓꓳ ꓡ ꓥꓳ ꓐꓰ ꓐꓯˍ ꓡꓳ꓿ ꓮꓽ ꓢꓴ ꓔꓯ ꓐꓯ ꓪ ꓡꓰ ꓔꓲ ꓣꓳ ꓛꓳ ꓔꓲ ꓣꓳ ꓦ ꓡꓱ ꓐꓳ ꓡꓰ ꓧꓳꓽ ꓡꓰˍ ꓟ ꓗꓪ ꓐꓰ ꓪꓴ-ꓢ ꓟꓲ ꓓꓳꓽ ꓓꓳ ꓡ ꓟ ꓦꓲ ꓘꓴꓽ ꓗꓪ ꓔꓬ ꓟ ꓦꓲ ꓢꓲ ꓟ ꓗꓪ ꓙꓳ ꓥ ꓟꓲ ꓮꓽ ꓟꓬꓹ ꓬꓲ ꓓꓳ ꓡ ꓥꓳ ꓐꓯ ꓠꓴ ꓟ ꓔꓴ ꓗꓪ ꓣꓳ ꓕꓱ ꓡꓱ ꓡꓳꓸ ꓓꓳ ꓡ ꓡꓳ꓿ ꓝꓮꓲ ꓠꓬ ꓗꓷ ꓛꓲ ꓠꓬꓲ ꓒꓯꓼ ꓕꓲ ꓒꓯꓼ ꓔꓯ ꓓꓵꓽ ꓙ ꓓꓴ ꓥꓳ꓿ ꓗꓷ ꓛꓲ ꓠꓬꓲ ꓒꓯꓼ ꓕꓲ ꓒꓯꓼ ꓠꓽ ꓠꓲ ꓢꓲ ꓒꓽ ꓠꓯꓸꓼ ꓗꓪ ꓗꓹ ꓛꓲ ꓠꓲꓹ ꓘꓪ ꓫꓵˍ ꓟ ꓕꓱ ꓟ ꓔꓯ ꓓꓵꓽ ꓙ ꓓꓴ ꓥꓳ꓿ ꓕꓱ ꓟ ꓠꓬ ꓟꓴꓽ ꓖꓪ ꓕꓳ ꓶ 37 ꓕꓱ 4 ꓝꓲꓸ ꓗꓪ ꓣꓱꓽ ꓓꓴ ꓥꓳ꓿ ꓟꓴꓽ ꓖꓪ ꓕꓳ ꓶ 37 ꓕꓱ 4 ꓝꓲꓸ꓿ ꓬꓲ ꓘꓴ ꓘꓪ ꓠꓯꓸꓼ ꓗꓪ ꓗꓹ ꓛꓲ ꓔꓬ ꓖꓳ ꓡꓱ ꓠꓬ ꓠꓴ ꓠꓲꓹ ꓟ ꓗꓪ ꓠꓲꓹ ꓥꓪ ꓟ ꓠꓴ ꓔꓯ ꓖꓶ ꓡ ꓥꓳ꓿ ꓠꓴ ꓠꓲꓹ ꓟ ꓗꓪ ꓠꓲꓹ ꓫꓵˍ ꓟ ꓠꓴ ꓔꓯ ꓖꓶ ꓡ ꓥꓳ ꓐꓰ ꓠꓱꓸ ꓐꓯ ꓕꓲ ꓑꓶ ꓗꓪ ꓠꓽ ꓠꓲ ꓖꓳ ꓡꓱ ꓐꓯ ꓦ ꓥ꓿ ꓖꓳ ꓡꓱ ꓖꓳ ꓗꓪ ꓣꓳ ꓡꓲ ꓢꓴ ꓥꓳ ꓗꓪ ꓠꓬ ꓮ ꓡꓲ ꓐꓯ ꓔ ꓡꓳ ꓐꓯ ꓠꓬ ꓬꓲ ꓘꓳ ꓧꓪ ꓠꓯꓸꓼ ꓗꓪ ꓗꓹ ꓛꓲ ꓔꓬ ꓐꓯ ꓡꓳ꓿ ꓟꓲ ꓕꓳ ꓗꓪ ꓠꓽ ꓠꓲ ꓠꓲꓹ ꓡꓱ ꓠꓬꓹ ꓔꓬ ꓐꓯ ꓠꓴ ꓟ ꓖꓳ ꓡꓱ ꓐꓯ ꓦ ꓥ꓿ ꓠꓲꓹ ꓡꓱ ꓔꓬ ꓐꓯ ꓡꓳ ꓟꓲ ꓥꓳ ꓗꓪ ꓠꓽ ꓠꓲ ꓪꓴꓸ ꓡꓰ ꓖꓶ ꓕꓲ ꓗꓪ ꓣꓳ ꓡꓲ ꓢꓴ ꓥꓪ ꓠꓲ ꓗꓹ ꓛꓲ ꓔꓬ ꓐꓯ꓿ ꓬꓲ ꓗꓪ ꓗꓪ ꓬꓲ ꓟꓶꓽ ꓗꓪ ꓖꓶ ꓮ ꓡꓲ ꓐꓯ ꓢꓰꓽ ꓥ ꓐꓯ ꓠꓬ ꓣꓳ ꓡꓲ ꓢꓴ ꓥꓳꓽ ꓗꓪ ꓠꓲꓸ ꓐꓯ ꓕꓲ ꓑꓶ ꓗꓪ ꓠꓽ ꓠꓲ ꓠꓴ ꓠꓲꓹ ꓫꓵˍ ꓟ ꓐꓯ ꓥ꓾ ꓠꓲꓹ ꓟ ꓠꓲꓹ ꓫꓵˍ ꓟ ꓐꓯ ꓠꓲ ꓕꓱ ꓡꓱ ꓐꓯ ꓦ ꓥ꓿ ꓔꓱ ꓗꓪ ꓠꓽ ꓠꓲ ꓠꓲꓹ ꓥꓳˍ ꓟ ꓐꓰ ꓕꓱ ꓡꓱ ꓐꓯ ꓔ ꓐꓷ꓿ ꓖꓳ ꓡꓱ ꓕꓯ ꓠꓬ ꓣꓳ ꓠꓲꓹ ꓫꓵˍ ꓟ꓾ ꓣꓳ ꓠꓲꓹ ꓫꓵˍ ꓟ꓾ ꓠꓲꓹ ꓟ ꓗꓪ ꓙꓳ ꓠꓲꓹ ꓫꓵˍ ꓟ ꓐꓲ ꓡꓰ ꓓꓴ ꓠꓽ ꓠꓲ ꓬꓲꓼ ꓫꓸ ꓥ ꓟ ꓥ꓿ ꓪꓴꓸ ꓡꓰ ꓗꓷ ꓪꓴ-ꓢ ꓠꓲ ꓠꓽ ꓐꓲ ꓡꓰ ꓝꓲ ꓐꓱ ꓔꓴ ꓗꓪ ꓠꓴ ꓠꓲꓹ ꓫꓵˍ ꓟ ꓐꓲ ꓡꓰ ꓝꓲ ꓓꓴ ꓥ ꓐꓰ ꓐꓯ ꓥ꓿ ꓣꓳ ꓠꓲꓹ ꓟ ꓠꓬ ꓠꓲꓹ ꓘꓪ ꓫꓵ ꓟꓽ ꓗꓴˍ ꓟ ꓠꓲꓹ ꓟ ꓥ ꓡꓳ꓿ ꓣꓳ ꓠꓲꓹ ꓪ ꓔ ꓟ ꓕꓯꓽ ꓢꓲ ꓗꓪ ꓪ ꓠꓲꓹ ꓫꓵˍ ꓟ ꓠꓲꓹ ꓟ ꓥ ꓡꓳ꓿ ꓮ ꓡꓲ ꓟ ꓥ ꓟꓲ ꓕꓱ ꓡꓱ ꓥꓳ꓿ ꓠꓲꓹ ꓘꓪ ꓫꓵ ꓟꓽ ꓗꓴˍ ꓟ ꓠꓲꓹ ꓟ ꓥ ꓡꓳ꓿ ꓖꓳ ꓡꓱ ꓠꓬꓲ ꓢꓲ ꓒꓽ ꓙ ꓟꓳ ꓘꓶꓽ ꓠꓬ ꓕꓱ ꓗꓪ ꓮ ꓡꓲ ꓐꓯ ꓡꓳ ꓐꓯ ꓠꓬ ꓖꓳ ꓡꓱ ꓡ ꓐꓯ ꓥ ꓟꓲ ꓢꓲ ꓒꓽ ꓙ ꓟꓳ ꓘꓶꓽ ꓠꓬ ꓠꓴ ꓠꓲꓹ ꓟ ꓗꓪ ꓠꓲꓹ ꓫꓵˍ ꓟ ꓮꓽ ꓙꓵ ꓔꓯ ꓐꓲ ꓡꓰ ꓝꓲˍ ꓥꓳ ꓐꓰ ꓐꓯˍ ꓡꓳ꓿ ꓬꓲ ꓠꓯꓸꓼ ꓗꓪ ꓣꓳ ꓢꓯꓸ ꓔꓬ ꓢꓲ ꓬꓲ ꓠꓲꓹ ꓡꓶꓽ ꓔꓯ ꓛꓳ ꓢꓲ ꓗꓹ ꓛꓲ ꓔꓬ ꓢꓴ ꓠꓲꓹ ꓡꓱ ꓡꓱ ꓡꓰ ꓐꓰ ꓢꓯꓸ ꓔꓬ ꓢꓴ ꓖꓳ ꓕꓲ ꓣꓳ ꓔꓯ ꓠꓽ ꓠꓲ ꓬꓲ ꓠꓲꓹ ꓫꓵˍ ꓟ ꓐꓲ ꓡꓰ ꓝꓲˍ ꓥꓳ ꓐꓯꓳ꓿ ꓬꓲ ꓓꓰꓽˍ ꓟ ꓔꓯ ꓖꓶˍ ꓥꓳ ꓐꓯꓳ꓿ ꓕꓱ ꓙ ꓠꓬꓲ ꓢꓲ ꓒꓽ ꓠꓲꓹ ꓡꓶꓽ ꓔꓯ ꓟꓽ ꓛꓳ ꓛꓳ ꓢꓲ ꓕꓲ ꓦꓬꓼ ꓕꓲ ꓦꓬꓼ ꓓꓰꓽ ꓠꓬꓲˍ ꓟꓲ ꓬꓲ ꓖꓳꓽ ꓥꓳ ꓪ ꓟꓽ ꓓ꓿ ꓞꓳ ꓟꓳꓽ ꓣꓱꓽ ꓢꓴ ꓐꓴ ꓮꓽ ꓙꓵ ꓢꓲ ꓢꓯꓸ ꓥꓳ ꓟ ꓥ꓿ ꓣꓳ ꓤ ꓟꓸ ꓟꓽ ꓥ ꓪ ꓫꓵꓽ ꓬꓲ ꓠꓬ ꓢꓲ ꓩꓴ ꓓꓲꓽ ꓡ ꓕꓽ ꓟ ꓖꓴ ꓟꓽ ꓙꓽ ꓟꓶ꓿ ꓖꓳ ꓟ ꓡꓰ ꓐꓰ ꓪꓴ-ꓢ ꓥ ꓟꓲ ꓪꓴ-ꓢ ꓬꓲ ꓠꓲꓹ ꓡꓶꓽ ꓔꓯ ꓟꓽ ꓛꓳ ꓢꓴ ꓕꓱ ꓕꓲ ꓣꓳ ꓟ ꓓꓰꓽ ꓠꓬꓲ ꓥ ꓟꓲ ꓬꓲ ꓠꓲꓹ ꓟ ꓠꓲꓹ ꓫꓵˍ ꓟ ꓔꓯ ꓮ ꓠꓬꓲ ꓗꓪ ꓛꓲ ꓟꓸ ꓠꓬꓲ ꓥ ꓟꓲ ꓬꓲ ꓓꓽ ꓔꓳ ꓡ ꓓꓴ ꓟꓽ ꓙꓳ꓿ ꓮꓽ ꓔ ꓬꓲ ꓟꓽ ꓠꓲꓹ ꓒꓴˍ ꓟ ꓑꓶꓸ ꓓꓴ ꓥ ꓡꓳ꓿ ꓖꓳ ꓡꓱ ꓡ ꓐꓯ ꓥ ꓟꓲ ꓬꓲ ꓠꓲꓹ ꓡꓶꓽ ꓔꓯ ꓛꓳ ꓢꓲ ꓬꓲ ꓠꓲꓹ ꓒꓴˍ ꓟ ꓬꓰ ꓔꓬ ꓢꓲ ꓶꓻ ꓓꓰꓽ ꓪꓽ ꓘꓴ ꓕꓽ ꓠꓬ ꓮ ꓡꓲ ꓗꓪ ꓮ ꓡꓲ ꓐꓯ ꓗꓪ ꓬꓲ ꓠꓲꓹ ꓟ ꓗꓪ ꓠꓲꓹ ꓫꓵˍ ꓟ ꓔꓯ ꓐꓲ ꓡꓰ ꓝꓲˍ ꓥꓳ ꓐꓰ ꓐꓯˍ ꓡꓳ꓿ ꓖꓶˍ ꓥꓳ ꓐꓯˍ ꓡꓳ꓿ ꓖꓳ ꓡꓱ ꓠꓬ ꓣꓳ ꓕꓲ ꓦꓲ ꓬꓲ ꓘꓴꓽ ꓗꓪ ꓣꓳ ꓠꓲꓹ ꓫꓵˍ ꓟ ꓐꓲ ꓡꓰ ꓠꓹ ꓟ ꓟꓶ ꓠꓹ ꓟ ꓐꓱ ꓶ ꓠꓽ ꓠꓲ ꓮꓸ ꓫꓵ ꓥ ꓐꓯ ꓠꓽ ꓠꓲ ꓪꓴ-ꓢ ꓠꓲꓹ ꓡꓶꓽ ꓔꓯ ꓛꓳ ꓢꓲ ꓬꓲ ꓠꓲꓹ ꓡꓶꓽ ꓠꓯꓸꓼ ꓗꓪ ꓠꓲꓹ ꓡꓱ ꓔꓬ ꓟ ꓗꓹ ꓛꓲ ꓠꓲꓹ ꓘꓪ ꓫꓵˍ ꓟ ꓕꓱ ꓟ ꓥ ꓡꓳ꓿ ꓣꓳ ꓟꓲ ꓠꓯ ꓗꓪ ꓠꓽ ꓠꓲ ꓫꓸ ꓓꓴ ꓟꓶꓽ ꓓꓴ ꓔꓳꓹ ꓜꓳꓽˍ ꓥꓳ꓿ ꓢꓲ ꓒꓽ ꓬꓰ-ꓢꓴ ꓬꓲ ꓡꓯꓼ ꓐꓳ ꓔꓶꓸ ꓓꓴ ꓗꓪ ꓫꓵꓻ ꓙ ꓗꓷ ꓗꓸ ꓠꓯꓸ ꓥ꓾ ꓫꓵꓻ ꓙ ꓗꓷ ꓕꓯ ꓥ ꓟꓲ ꓟꓽ ꓫꓵꓻ ꓙ ꓗꓷ ꓕꓯ ꓥ ꓟꓲ ꓫꓵꓻ ꓙ ꓗꓷ ꓗꓸ ꓠꓯꓸ ꓥ ꓟꓲ ꓠꓴ ꓥꓪ ꓠꓲ ꓕꓱ ꓡꓱ ꓫꓵꓻ ꓙ ꓗꓷ ꓕꓯ ꓗꓷ ꓟ ꓑꓶꓸ ꓓꓴ ꓠꓲ ꓫꓸ ꓓꓴ ꓟꓶꓽ ꓓꓴ ꓠꓽ ꓠꓴ ꓪꓽ ꓔꓯ ꓟꓽ ꓔꓳꓹ ꓜꓳꓽ ꓝꓲꓳ ꓐꓰ ꓢꓲ ꓫꓬ ꓕꓳ ꓗꓪ ꓟꓽ ꓐꓯ ꓔ꓾ ꓟꓽ ꓐꓯ ꓔ꓿ ꓘꓴ ꓥ ꓟꓲ ꓘꓴ ꓟꓽ ꓛꓲ ꓡ ꓥꓳ꓿ ꓔꓲ ꓫꓵꓽ ꓟꓽ ꓥ ꓔꓲ ꓫꓵꓽ ꓠꓲ ꓠꓴ ꓔꓲ ꓞꓲꓼ ꓗꓪ ꓣꓳ ꓔꓲ ꓥ ꓔꓲ ꓞꓲꓼ ꓗꓪ ꓔꓲ ꓫꓵꓽ ꓟꓽ ꓥ ꓔꓲ ꓫꓵꓽ ꓠꓬ ꓫꓸ ꓓꓴ ꓠꓬ ꓡ ꓥꓳ꓿ ꓖꓳ ꓡꓱ ꓡ ꓐꓯ ꓥ ꓟꓲ ꓢꓲ ꓒꓽ ꓠꓯꓸꓼ ꓗꓪ ꓬꓲ ꓠꓲꓹ ꓡꓶꓽ ꓔꓯ ꓛꓳ ꓢꓲ ꓢꓯꓸ ꓔꓬ ꓞꓳ ꓙꓳˍ ꓠꓬ ꓣꓳ ꓠꓲꓹ ꓫꓵˍ ꓟ ꓣꓳ ꓓꓰꓽˍ ꓟ ꓔꓯ ꓪꓴ-ꓢ ꓣꓳ ꓔꓯ ꓖꓶˍ ꓥꓳ ꓐꓰ ꓣꓳ ꓕꓱ ꓡꓱ ꓢꓷ ꓪ ꓓꓽ ꓡꓳ꓿ ꓖꓳ ꓡꓱ ꓬꓰˍ ꓠꓬ ꓣꓳ ꓔꓯ ꓦꓲ ꓘꓴꓽ ꓗꓪ ꓥ ꓟꓲ ꓗꓹ ꓛꓲ ꓢꓲ ꓡꓲ ꓟ ꓟꓶˍ ꓥꓳ꓿ ꓣꓳ ꓦꓲ ꓘꓴꓽ ꓗꓪ ꓥ ꓟꓲ ꓠꓬꓹ ꓢ ꓙꓳ ꓢ ꓥꓳ꓿ ꓮꓽ ꓞꓳ ꓤ ꓣꓳ ꓵ ꓗꓳ ꓟ ꓥ ꓗꓳ ꓗꓪ 128 ꓕꓱ ꓗꓪ ꓣꓳ ꓵ ꓗꓷ ꓪ꓿ ꓦꓲ ꓘꓴꓽ ꓗꓪ ꓥ ꓟꓲ ꓠꓬꓹ ꓢ ꓙꓳ ꓢ ꓓꓴ ꓥꓳ꓿ ꓞꓳ ꓐꓳ ꓟꓽ ꓗꓷ ꓡ ꓥ ꓟꓲ ꓦꓲ ꓘꓴꓽ ꓗꓪ ꓗꓹ ꓛꓲ ꓓꓴ ꓙꓳˍ ꓥꓳ꓿ ꓐꓲ ꓡꓯꓽ ꓘꓳ ꓓꓴ ꓢꓰꓼ ꓡꓯꓽ ꓘꓳ ꓓꓴ ꓟꓽ ꓙꓳ꓿ ꓪꓽ ꓡꓯꓽ ꓘꓳ ꓘꓳ ꓡꓯꓽ ꓘꓳ ꓓꓴ ꓙꓳˍ ꓕꓯ ꓠꓬ ꓗꓹ ꓛꓲ ꓙꓳ ꓢ ꓓꓴ ꓟ ꓦꓲ ꓘꓴꓽ ꓥ ꓡꓳ ꓐꓰ ꓣꓳ ꓕꓱ ꓡꓱ ꓢꓷ ꓪ ꓓꓽ ꓡꓳ꓿ ꓝꓮꓲ ꓠꓬ ꓢ ꓟ ꓕꓲ ꓟ ꓔꓯ ꓓꓵꓽ ꓙꓽ ꓓꓴ ꓥꓳ꓿ ꓗꓷ ꓛꓲ ꓢ ꓒꓯꓼ ꓢ ꓟ ꓕꓲ ꓟ ꓔꓯ ꓣꓳ ꓓꓵꓽ ꓙꓽ ꓓꓴ ꓥꓳ꓿ ꓕꓱ ꓟ ꓠꓽ ꓠꓲ ꓬꓲ-ꓡꓲ-ꓟꓲ ꓕꓳ ꓶ 17 ꓕꓱ 7 ꓝꓲꓸ 8 ꓝꓲꓸ ꓗꓪ꓾ ꓬꓲ-ꓡꓲ-ꓟꓲ ꓕꓳ ꓶ 17 ꓕꓱ 7 ꓝꓲꓸ 8 ꓝꓲꓸ ꓗꓪ ꓵ ꓥꓳ꓿ ꓖꓳ ꓡꓱ ꓥ ꓟꓲ ꓬꓲ ꓧꓳꓽ ꓧꓪꓽ ꓔꓯ ꓦ ꓡꓱ ꓢꓲ ꓥꓳ ꓡꓳꓸ ꓢꓴ ꓠꓽ ꓶꓼ ꓙꓳ ꓫꓱꓹ ꓙꓳˍ ꓡꓳ꓿ ꓬꓲ ꓠꓽ ꓬꓲꓻ ꓙꓬ ꓘꓶꓽ ꓗꓪ ꓣꓱꓽ ꓞꓹ ꓢꓲ ꓬꓲ ꓚꓰ ꓠꓬ ꓠꓯꓺ ꓬꓲꓻ ꓘꓶꓽ ꓗꓪ ꓛꓱ ꓓꓵꓽ ꓡꓰ ꓟ ꓢꓲꓹ ꓜꓲ ꓡꓰ ꓐꓰ ꓗꓹ ꓡꓳ꓿ ꓬꓲ ꓒꓬꓽ ꓠꓲꓹ ꓛꓲ ꓛꓲ ꓗꓹ ꓠꓬꓲ ꓞꓹ ꓟ ꓔꓯ ꓙꓳ ꓟꓽ ꓛꓲ꓿ ꓟꓵꓽ ꓘꓳꓼ ꓘꓹ ꓡꓰˍ ꓟꓲ ꓙꓽ ꓫꓸ ꓟꓽ ꓛꓲ꓿ ꓬꓲ ꓢꓶꓽ ꓓꓱꓼˍ ꓟ ꓟꓲ ꓟꓽ ꓠꓽ ꓡꓰ꓿ ꓠꓬꓲ ꓟꓲ ꓕꓱ ꓗꓪ ꓐꓰ ꓠꓬ ꓬꓲ ꓧꓳꓽ ꓧꓪꓽ ꓔꓯ ꓦ ꓡꓱ ꓐꓳ ꓢꓲ ꓬꓲ ꓔꓯ ꓪꓽ ꓪꓴꓽ ꓘꓳꓹ ꓢꓴ꓾ ꓬꓲ ꓧꓳꓽ ꓧꓪꓽ ꓔꓯ ꓦ ꓡꓱ ꓐꓳ ꓢꓲ ꓪꓽ ꓪꓴꓽ ꓘꓳꓹ ꓟ ꓗꓷ ꓛꓲ꓿ ꓢ ꓒꓯꓼ ꓕꓲ ꓒꓯꓼ ꓠꓬ ꓕꓱ ꓟ ꓥ ꓡꓳ꓿ ꓪꓴ-ꓢ ꓔꓯ ꓙꓵꓻ ꓠꓲꓹ ꓗꓪ ꓐꓰ ꓦ ꓡꓱ ꓐꓳ ꓢꓲ ꓥꓳ ꓡꓳꓸ ꓔꓬ ꓢꓴ ꓐꓱ ꓶ ꓠꓬ ꓕꓱ ꓗꓪ ꓬꓲ ꓠꓲ ꓐꓯ ꓔ ꓡꓳ ꓟ ꓥ꓿ ꓟꓴ ꓞꓹ ꓞꓹ ꓟ ꓔꓯ ꓥ ꓟꓲ ꓙꓳ ꓟ ꓛꓲ ꓐꓳ꓿ ꓟꓴ ꓘꓳ ꓘꓹ ꓡꓰ ꓟ ꓔꓯ ꓥ ꓟꓲ ꓙꓳ ꓟ ꓛꓲ꓾ ꓚ ꓫꓸ ꓟ ꓛꓲ꓿ ꓬꓲ ꓢꓲ ꓓꓵ ꓟ ꓥ ꓟꓲ ꓟ ꓠꓽ ꓡꓰ ꓕꓱ ꓡꓱ ꓐꓯ ꓦ ꓥ꓿ ꓖꓳ ꓕꓯ ꓠꓬ ꓕꓱ ꓗꓪ ꓕꓱ ꓟ ꓔꓯ ꓣꓳ ꓓꓵꓽ ꓙ ꓠꓬ ꓠꓬ ꓢꓲ ꓒꓽ ꓔꓯ ꓪꓽ ꓪꓴꓽ ꓘꓳꓹ ꓢꓲ ꓥꓳ ꓡꓳꓸ ꓔꓬ ꓢꓴ ꓕꓱ ꓕꓲ ꓦꓲ ꓔꓯ ꓪꓴ-ꓢ ꓡꓰ ꓖꓶ ꓠꓹ ꓟ ꓬꓲ ꓙ ꓟꓳ ꓘꓶꓽ꓾ ꓪꓴ-ꓢ ꓡꓰ ꓖꓶˍ ꓟ ꓙ ꓟꓳ ꓘꓶꓽ ꓥ ꓡꓳ ꓐꓰ ꓕꓱ ꓗꓪ ꓣꓳ ꓕꓱ ꓡꓱ ꓡꓳꓸ ꓟꓳˍ ꓡꓳ꓿ ꓦꓲ ꓘꓴꓽ ꓕꓲ ꓟ ꓗꓪ ꓠꓬ ꓫꓸ ꓓꓴ ꓬꓲ ꓫꓵꓹ ꓙꓰ ꓠꓬ ꓢꓴ ꓐꓯ ꓗꓴꓸ ꓖꓬ ꓟ ꓡꓰ ꓐꓰ ꓮ ꓟꓬꓹ ꓔꓳꓹ ꓜꓳꓽˍ ꓥꓳ꓿ ꓘꓴ ꓟꓽ ꓛꓲ꓿ ꓮ ꓡꓲ ꓟ ꓠꓲ ꓥ ꓟꓲ ꓘꓴ ꓟꓽ ꓛꓲ꓿ ꓕꓽ ꓔꓳꓹ ꓜꓳꓽ ꓡꓰ ꓐꓯ ꓥ ꓟꓲ ꓕꓲ ꓫꓵꓽ ꓟꓽ ꓥ ꓕꓲ ꓫꓵꓽ ꓡ ꓥꓳ꓿ ꓥꓪ ꓡ ꓥꓳ ꓶ ꓠꓴ ꓔꓯ ꓟꓽ ꓐꓯ ꓟꓸ ꓡ꓿ ꓔꓳꓹ ꓜꓳꓽ ꓡ ꓥꓳ꓿ ꓖꓳ ꓡꓱ ꓡ ꓐꓯ ꓥ ꓟꓲ ꓔꓳꓹ ꓜꓳꓽ ꓡ ꓟ ꓫꓵꓽ ꓪꓴ ꓕꓲ ꓟ ꓔꓯ ꓫꓸ ꓓꓴ ꓕꓲ ꓟ ꓔꓯ ꓢꓲ ꓒꓽ ꓔꓯ ꓪꓽ ꓪꓴꓽ ꓘꓳꓹ ꓢꓲ ꓜꓲꓽˍ ꓟ ꓕꓲ ꓟ ꓕꓲ ꓟ ꓔꓯ ꓐꓯ ꓟ ꓥ ꓡꓳ꓿ ꓢꓲ ꓒꓽ ꓔꓯ ꓪꓽ ꓪꓴꓽ ꓘꓳꓹ ꓢꓲ ꓬꓲ ꓡꓰ ꓥꓪ ꓔꓯ ꓕꓲ ꓟ ꓔꓯ ꓗꓴꓸ ꓙꓲ ꓝꓲ ꓐ ꓡ ꓡꓳ꓿ ꓥꓪ ꓔꓯ ꓕꓲ ꓟ ꓔꓯ ꓗꓴꓸ ꓙꓲ ꓝꓲˍ ꓥꓳ ꓐꓰ ꓙꓵꓽ ꓢꓲ ꓬꓲ ꓔꓯ ꓦ ꓡꓱ ꓐꓳˍ ꓟ ꓢꓲ ꓒꓽ ꓠꓬ ꓦ ꓡꓱ ꓐꓳˍ ꓟ ꓬꓲ ꓠꓬ ꓗꓴꓸ ꓙꓲ ꓝꓲ ꓐ ꓡ ꓟ ꓪꓴ-ꓢ ꓥ ꓡꓳ ꓐꓰ ꓦ ꓡꓱ ꓐꓳˍ ꓟ ꓕꓲ ꓟ ꓕꓲ ꓟ ꓔꓯ ꓐꓯ ꓠꓲꓹ ꓫꓵˍ ꓟ ꓥ ꓡꓳ꓿ ꓕꓲ ꓐꓱ ꓠꓽ ꓠꓬ ꓡꓰ ꓐꓯˍ ꓡꓳ ꓐꓯ ꓠꓬ ꓕꓲ ꓫꓵꓽ ꓗꓪ ꓠꓬ ꓓꓽ ꓖꓴ ꓕꓲ ꓡꓱ ꓫꓵꓽ ꓙꓳˍ ꓟ ꓙꓳ ꓠꓬ ꓥ ꓟꓽ ꓢꓷ꓿ ꓣꓳ ꓡꓳ ꓟꓬꓱꓽ ꓟꓵꓽ ꓗꓪ ꓠꓬ ꓙꓬ ꓡꓯꓼ ꓐꓯ ꓢꓲ ꓟꓽ ꓥ꓾ ꓓꓽ ꓖꓴ ꓙꓬ ꓡꓯꓼ ꓐꓯ ꓢꓲ ꓔꓶꓸ ꓓꓳ ꓫꓵꓽ ꓙꓳˍ ꓥ꓿ ꓔꓶꓸ ꓔ ꓕꓯ ꓠꓬ ꓠꓬꓲ ꓗꓪ ꓠꓬ ꓧꓳ ꓚꓱꓹ ꓠꓬꓲꓽ ꓚꓱꓹ ꓔꓶꓸ ꓔ ꓡ ꓐꓯ ꓥ ꓟꓲ ꓬꓲ ꓙꓳ ꓖꓳ ꓗꓪ ꓙꓳ ꓠꓬ ꓛꓲ ꓚ ꓧꓳ ꓚꓱꓹ ꓔꓶ ꓫꓬꓼ ꓡ ꓕꓱ ꓡꓱ ꓞꓰꓻ ꓢꓲ ꓔꓴ ꓗꓪ ꓠꓬ ꓪꓽ ꓚꓴ ꓡꓱ ꓠꓬꓲ ꓡꓱ ꓠꓲ ꓕꓱ ꓡꓱ ꓗꓳꓸ ꓐꓽ ꓗꓪ ꓮ ꓶꓹ ꓶꓹ ꓕꓱ ꓡꓱ ꓔꓶ ꓠꓬꓲ ꓡꓱ ꓔꓯ ꓕꓱ ꓡꓱ ꓞꓳꓹ ꓪ ꓗꓪ ꓗꓳꓸ ꓐꓽ ꓔꓶ ꓦꓴ ꓙꓲ ꓡꓱ ꓙꓳˍ ꓥ꓿ ꓪ ꓔꓯ ꓮ ꓶꓹ ꓶꓹ ꓔ ꓟ ꓑꓶꓸ ꓓꓴ ꓕꓱ ꓡꓱ ꓚ ꓙꓰ ꓔ ꓕꓱ ꓡꓱ ꓕꓱ ꓡꓱ ꓔꓲ ꓶꓹ ꓓꓳ ꓫꓵꓽ ꓥ ꓕꓱ ꓡꓱ ꓶꓹ ꓔ ꓥ꓿ ꓪ ꓡꓱ ꓶꓹ ꓔ ꓕꓯ ꓙꓳ ꓢꓲ ꓮ ꓡꓲ ꓐꓯ ꓔ ꓐꓽ ꓗꓪ ꓙꓳ ꓠꓽ ꓠꓲ ꓳ ꓐꓹ ꓐꓽꓳ ꓬꓲꓻ ꓙ ꓡꓯ ꓟ ꓕꓱ ꓠꓬꓲ ꓫꓸ ꓓꓳ ꓫꓵꓽ ꓗꓪ ꓠꓽ ꓐꓹ ꓐꓽꓳ ꓥ ꓔꓯ ꓬꓲꓻ ꓙ ꓡꓯ ꓟ ꓗꓳ ꓐꓽ ꓛꓲ ꓠꓽ ꓚꓱꓹ ꓙ ꓡꓯ ꓟ ꓐꓯ ꓪꓽ ꓘꓴˍ ꓥ꓿ ꓪꓴꓸ ꓡꓰ ꓪꓴ-ꓢ ꓔꓯ ꓪꓴ-ꓢ ꓔꓯ ꓓꓰꓽˍ ꓥ ꓪꓽ ꓘꓴˍ ꓥ꓿ ꓪꓴ-ꓢ ꓔꓯ ꓓꓰꓽ ꓥꓳ ꓡꓳꓸ ꓔ ꓥ꓿ ꓪꓴꓸ ꓡꓰ ꓗꓳ ꓐꓹ ꓛꓲ ꓕꓽ ꓡꓰ ꓐꓯ ꓗꓳ ꓐꓹ ꓚ ꓛꓲꓳ꓿ ꓚꓵ ꓣꓱꓽ ꓡꓰ ꓡꓯꓼ ꓪꓯꓼ ꓡꓰ ꓗꓳ ꓐꓹ ꓚ ꓛꓲꓳ꓿ ꓪꓴꓸ ꓕꓽ ꓡꓰ ꓐꓯ ꓮ ꓠ ꓥ ꓫꓵꓽ ꓧꓳꓸ ꓙꓲ ꓠꓲ ꓕꓱ ꓡꓱ ꓐꓯ ꓚꓰꓼ ꓥ꓿ ꓫꓵꓽ ꓧꓳꓸ ꓙꓲ ꓠꓲ ꓐꓯ ꓚꓰꓼ ꓥ꓿ ꓫꓵꓽ ꓧꓳꓸ ꓙꓲ ꓠꓲ ꓗꓪ ꓚ ꓛꓲ ꓡꓳ ꓙ ꓚ ꓓꓳ ꓫꓬꓼ ꓐꓯ ꓕꓱ ꓡꓱ ꓐꓯ ꓥ꓿ ꓟꓽ ꓚ ꓬꓰ ꓠꓯ ꓠꓲ ꓪꓴ-ꓢ ꓔꓯ ꓐꓯ ꓢꓲ ꓗꓳ ꓐꓹ ꓛꓲ ꓕꓯ ꓠꓲ ꓪꓴ-ꓢ ꓔꓯ ꓟꓲ ꓣꓳ꓿ ꓕꓱ ꓟ ꓪꓴ-ꓢ ꓔꓯ ꓦ ꓡꓱ ꓐꓳ ꓫꓵꓽ ꓟ ꓥ꓿ ꓕꓱ ꓟ ꓪꓴ-ꓢ ꓔꓯ ꓙꓵꓻ ꓫꓵꓽ ꓟ ꓥ꓿ ꓗꓳ ꓐꓹ ꓛꓲ ꓕꓯ ꓠꓽ ꓠꓲ ꓔ ꓐꓹ ꓠꓽ ꓠꓲ ꓟꓽ ꓚ ꓬꓰ ꓕꓯ ꓠꓲ ꓪꓴ-ꓢ ꓔꓯ ꓙꓵꓻ ꓢꓲ ꓗꓳ ꓐꓹ ꓠꓽ ꓠꓲ ꓬꓲ ꓫꓵꓽ ꓧꓳꓸ ꓟ ꓔꓯ ꓙꓵꓻ ꓣꓳ꓿ ꓕꓱ ꓟ ꓪꓴ-ꓢ ꓔꓯ ꓦ ꓡꓱ ꓐꓳ ꓟ ꓟꓽ ꓥ꓿ ꓪꓴ-ꓢ ꓔꓯ ꓙꓵꓻ ꓟ ꓟꓽ ꓥ꓿ ꓫꓸ ꓕꓯ ꓪꓴ-ꓢ ꓔꓯ ꓦ ꓡꓱ ꓐꓳ ꓟ ꓪꓴ-ꓢ ꓔꓯ ꓦ ꓡꓱ ꓐꓳ ꓢꓲ ꓪꓴ-ꓢ ꓠꓲ ꓗꓴꓸ ꓙꓲ ꓝꓲ ꓐ ꓡ ꓥꓳ ꓐꓰ ꓐꓯ ꓢꓲ ꓙꓵꓻ ꓢꓲ ꓜꓲꓽˍ ꓟ ꓕꓱ ꓟ ꓔꓯ ꓜꓲꓽˍ ꓟ ꓕꓱ ꓟ ꓔꓯ ꓐꓯ ꓠꓲꓹ ꓫꓵˍ ꓟ ꓥ ꓡꓳ ꓐꓰ ꓕꓱ ꓡꓱ ꓢꓯꓼ ꓖꓴ ꓠꓲꓹ ꓫꓵ ꓥ꓿ ꓖꓳ ꓡꓱ ꓠꓬꓲ ꓢꓲ ꓒꓽ ꓔꓯ ꓪꓽ ꓘꓴ ꓢꓲ ꓥꓳ ꓡꓳꓸ ꓢꓴ ꓠꓬ ꓙꓳ ꓟꓽ ꓛꓲ ꓕꓲ ꓘꓶꓽ ꓐꓯˍ ꓢꓯꓼ ꓥ꓿ ꓖꓳ ꓗꓪ ꓙꓳ ꓟꓽ ꓛꓲ ꓕꓲ ꓘꓶꓽ ꓐꓯˍ ꓢꓯꓼ ꓫꓸ ꓓꓴ ꓡ ꓥ ꓟꓲ ꓔꓳꓹ ꓜꓳꓽ ꓡ ꓥ ꓟꓲ ꓙꓳ ꓟꓽ ꓛꓲ ꓙꓳ꓿ ꓮꓽ ꓢꓴ ꓝꓮꓲ ꓕꓲ ꓗꓪ ꓦꓲ ꓝꓲ ꓗꓪ ꓐꓱ ꓕꓯ ꓬꓲꓻ ꓙꓬ ꓘꓶꓽ ꓗꓪ ꓣꓱꓽ ꓞꓹ ꓠꓬꓲ ꓢꓲ ꓬꓲ ꓚꓱ ꓠꓬ ꓬꓲꓻ ꓙꓬ ꓘꓶꓽ ꓗꓪ ꓛꓱ ꓞꓹ ꓛꓱ ꓓꓵꓽ ꓡꓰ ꓠꓬꓲ ꓬꓲ ꓛꓬ ꓥ ꓟꓲ ꓠꓲꓹ ꓛꓵꓽ ꓛꓵꓽ ꓗꓽ ꓟꓽ ꓑꓶꓸ ꓓꓴ ꓠꓲ ꓟꓶꓽ ꓞꓹ ꓔꓯ ꓙꓳ ꓟꓽ ꓛꓲ ꓐꓱ ꓕꓯ ꓟꓶꓽ ꓞꓹ ꓔꓯ ꓙꓳ ꓟꓽ ꓛꓲ ꓐꓱ ꓕꓯ ꓟꓶꓽ ꓞꓹ ꓜꓻ ꓡ ꓖꓶ ꓜꓳ ꓡ ꓖꓶ ꓬꓲ ꓚꓰ ꓟꓽ ꓬꓲ ꓛꓬ ꓟ ꓟꓽ ꓙꓳ ꓡꓰ ꓐꓱ ꓕꓯ ꓠꓲꓹ ꓛꓵꓽ ꓛꓵꓽ ꓗꓽ ꓓ ꓐꓱ ꓕꓯ ꓠꓬꓲꓸ ꓟꓲ ꓣꓳ ꓪꓴ-ꓢ ꓔꓯ ꓪꓽ ꓪꓴꓽ ꓘꓳꓹ ꓢꓲ ꓜꓲꓽ ꓢꓴ ꓕꓱ ꓕꓲ ꓣꓳ ꓠꓽ ꓠꓲ ꓟꓽ ꓞꓳꓹ ꓡꓰ ꓐꓰ ꓟꓽ ꓞꓳꓹ ꓡꓰ ꓙꓳ꓾ ꓟꓽ ꓞꓳꓹ ꓡꓰ ꓙꓳ꓿ ꓕꓱ ꓗꓪ ꓐꓯ ꓠꓬ ꓟꓽ ꓞꓳꓹ ꓡꓰ ꓐꓯ ꓥ꓿ ꓕꓱ ꓗꓪ ꓠꓬ ꓥ ꓐꓯ ꓟꓽ ꓗꓴꓸ꓿ ꓣꓳ ꓡꓳ ꓪꓴꓸ ꓥꓳ ꓠꓬ ꓟꓽ ꓞꓳꓹ ꓡꓰ ꓥꓳ꓿ ꓟꓽ ꓫꓴꓸ ꓡꓰ ꓐꓯ ꓠꓴ ꓟ ꓕꓱ ꓟ ꓥꓳ꓿ ꓐꓯ ꓠꓲꓹ ꓫꓵˍ ꓟ ꓠꓬ ꓠꓴ ꓪꓽ ꓕꓲ ꓦꓲ ꓢꓴ ꓕꓱ ꓡꓱ ꓜꓲꓽ ꓠꓬ ꓜꓲꓽ ꓧꓪꓸ ꓡꓰˍ ꓠꓬ ꓬꓲ ꓙꓲ ꓖꓴ ꓟꓶˍ ꓥꓳ꓿ ꓢꓲ ꓡꓲ ꓟ ꓙꓳˍ ꓥꓳ ꓐꓯ ꓘꓶꓽ ꓟꓽ ꓐꓱ ꓫꓵꓽ ꓥꓳ꓿ ꓢꓯꓼ ꓡꓯꓽ ꓘꓳ ꓣꓴ ꓟꓽ ꓙꓳ ꓡ ꓐꓯ ꓟ ꓕꓱ ꓟ ꓥ ꓡꓳ꓿ ꓮꓸ ꓫꓵ ꓪꓴꓸ ꓠꓬꓲ ꓐꓯ ꓠꓬ ꓪꓴ-ꓢ ꓔꓯ ꓪꓽ ꓪꓴꓽ ꓘꓳˍ ꓟ ꓟ ꓠꓬ ꓪꓴ-ꓢ ꓔꓯ ꓙꓵꓻ ꓕꓯ ꓢꓲ ꓪꓽ ꓪꓴꓽ ꓘꓳ ꓠ ꓥ ꓟ ꓥ꓿ ꓪꓴ-ꓢ ꓔꓯ ꓪꓽ ꓪꓴꓽ ꓘꓳ ꓢꓲ ꓡꓯꓼ ꓙꓱ ꓦ ꓕꓯ ꓢꓲ ꓬꓲ ꓛꓬ ꓟ ꓠꓲꓹ ꓛꓲ ꓛꓲ ꓗꓹ ꓪ ꓡꓰ ꓐꓰ ꓣꓳ ꓥ ꓟꓲ ꓜꓲ ꓐ ꓡ ꓥ꓿ ꓥꓪ ꓚꓲ ꓛꓬ ꓔꓯ ꓟꓳꓸ ꓐꓯ ꓠꓬ ꓓꓵꓽ ꓙ ꓟ ꓠꓻ ꓡꓰ ꓗꓪ ꓛꓲ ꓒꓬꓱꓼ ꓡ ꓟꓽ ꓓꓻ ꓐꓰ ꓓꓵꓽ ꓙ ꓗꓪ ꓛꓲ ꓫꓸ ꓓꓴ ꓠꓬ ꓔꓳꓹ ꓜꓳꓽ ꓪ꓿ ꓖꓳ ꓡꓱ ꓡ ꓐꓯ ꓥ ꓟꓲ ꓥꓪ ꓚꓲ ꓛꓬ ꓮ ꓡꓲ ꓗꓷ ꓡꓰ ꓥ ꓐꓯ ꓠꓬ ꓛꓳꓽ ꓒꓯꓹ ꓔꓲ ꓣꓳ ꓠꓲ ꓳ ꓟꓸ ꓒꓳ ꓠꓴ ꓟꓬ ꓗꓪ ꓛꓲ ꓠꓲꓹ ꓟ ꓫꓸ ꓢꓲ ꓠꓴ ꓕꓲ ꓫꓵꓽ ꓫꓵꓽ ꓗꓷ ꓬꓰ ꓐꓯ ꓠꓴ ꓤ ꓠꓬꓲ ꓟ ꓮ ꓡꓲ ꓗꓷ ꓡꓰ ꓠ ꓔ ꓬꓲ ꓧꓶꓽ ꓢꓲ ꓡꓲ ꓟ ꓓꓰꓽ ꓥꓳ ꓟ ꓐꓯ ꓠꓬ ꓕꓲ ꓐꓯ ꓡ ꓕꓽ ꓥꓪ ꓥ ꓟꓲ ꓕꓱ ꓟ ꓕꓯꓽ ꓢꓲ ꓗꓪ ꓠꓽ ꓪꓴ-ꓢ ꓐꓯ ꓘꓶꓽ ꓟ ꓠꓽ ꓠꓲ ꓪ ꓜꓲ ꓪꓽ ꓠꓬꓲ ꓥ꓿ ꓮꓸ ꓫꓵ ꓑꓶꓸ ꓓꓴ ꓐꓯ ꓠꓬ ꓬꓳ-ꓐꓲ ꓠꓬ ꓮꓽ ꓘꓶꓸ ꓫꓸ ꓙꓲ ꓗꓷꓳ꓿ ꓪꓴꓸ ꓡꓰ ꓡ ꓐꓯ ꓥ ꓟꓲ ꓬꓲ ꓪꓴ-ꓢ ꓔꓯ ꓟꓽ ꓛꓬꓻ ꓡꓰ꓿ ꓮꓸ ꓫꓵ ꓑꓶꓸ ꓓꓴ ꓟꓽ ꓛꓬꓻ ꓡꓰ꓾ ꓪꓴ-ꓢ ꓔꓯ ꓬꓲ ꓪꓽ ꓪꓴꓽ ꓘꓳꓽ ꓓ ꓟ ꓑꓶꓸ ꓓꓴ ꓠꓲ ꓬꓲ ꓓꓰꓽ ꓘꓶꓽ ꓪꓴ-ꓢ ꓔꓯ ꓓꓰꓽ ꓘꓶꓽ ꓬꓲ ꓟꓽ ꓫꓸ ꓕꓱ꓿ ꓖꓳ ꓟ ꓡꓰ ꓐꓰ ꓥꓪ ꓪꓴ-ꓢ ꓔꓯ ꓓꓰꓽ ꓘꓶꓽ ꓫꓸ ꓕꓱ ꓟꓽ ꓓ꓿ ꓥꓪ ꓥ ꓟꓲ ꓪꓴ-ꓢ ꓔꓯ ꓙꓵꓽˍ ꓟ ꓗꓪ ꓔꓯ ꓢꓯꓸ ꓥ ꓟꓲ ꓕꓲ ꓡꓰ ꓝꓲ ꓟꓽ ꓓ ꓐꓰ ꓥꓪ ꓚꓲ ꓛꓬ ꓥ ꓟꓲ ꓪꓴ-ꓢ ꓔꓯ ꓪꓽ ꓪꓴꓽ ꓘꓳꓽ ꓤ ꓥꓪ ꓕꓱ ꓡꓱ ꓶꓻ ꓓꓰꓽ ꓗꓷ ꓠꓬ ꓬꓲ ꓟꓶꓽ ꓗꓪ ꓠꓬ ꓕꓱ ꓟ ꓫꓸ ꓟ ꓦꓬꓼ ꓠꓬꓲ ꓕꓱ ꓟ ꓗꓳꓸ ꓙꓰꓳ꓿ ꓕꓱ ꓟ ꓥꓪ ꓚꓲ ꓛꓬ ꓗꓪ ꓙꓰ ꓗꓳꓸ ꓙꓰ ꓝꓲ ꓐ ꓡ ꓟ ꓟꓽ ꓥ꓿ ꓪꓴ-ꓢ ꓥꓪ ꓔꓯ ꓬꓲꓼ ꓙ ꓟ ꓗꓪ ꓐꓰ ꓥꓪ ꓬꓲ ꓔꓯ ꓦ ꓡꓱ ꓐꓳ ꓢꓲ ꓬꓲ ꓔꓯ ꓥꓳ ꓡꓳꓸ ꓢꓲ ꓬꓲ ꓔꓯ ꓪꓽ ꓪꓴꓽ ꓘꓳꓽ ꓢꓲ ꓥꓪ ꓜꓲꓽˍ ꓟ ꓗꓪ ꓐꓰ ꓕꓱ ꓟ ꓥ ꓗꓳꓸ ꓙꓰ ꓗꓳꓸ ꓙꓰˍ ꓟ ꓥ ꓡꓳ꓿ ꓗꓳꓸ ꓙꓰ ꓐ ꓗꓳꓸ ꓙꓰˍ ꓟ ꓗꓪ ꓐꓰ ꓢꓲ ꓠꓬꓲꓸ ꓟꓲ ꓥꓪ ꓕꓱ ꓡꓱ ꓪꓴ-ꓢ ꓟꓲꓽ ꓬꓰ ꓪˍ ꓟ ꓥ ꓡꓳ꓿ ꓥꓪ ꓠꓴꓽ ꓕꓲ ꓦꓲ ꓢꓴ ꓐꓰ ꓕꓲ ꓠꓲꓹ ꓕꓲ ꓪꓽ ꓔꓬ ꓪˍ ꓟ ꓕꓱ ꓟ ꓑꓶꓸ ꓓꓴ ꓥꓳ꓿ ꓢꓲ ꓡꓲ ꓟ ꓙꓳˍ ꓟ ꓕꓱ ꓟ ꓑꓶꓸ ꓓꓴ ꓥꓳ꓿ ꓔꓳꓹ ꓜꓳꓽˍ ꓟ ꓦꓬꓼ ꓠꓬꓲ ꓗꓪ ꓠꓽ ꓠꓲ ꓫꓸ ꓓꓴ ꓠꓽ ꓠꓲ ꓮꓽ ꓟꓬꓹ ꓙꓳˍ ꓥꓳ꓿ ꓜꓲꓽ ꓧꓪꓸ ꓟꓽ ꓘꓴ ꓠ ꓗꓪ ꓛꓲ ꓗꓹ ꓥꓳ꓿ ꓖꓳ ꓡꓱ ꓡ ꓐꓯ ꓥ ꓟꓲ ꓢꓲ ꓒꓽ ꓔꓯ ꓪꓽ ꓪꓴꓽ ꓘꓳꓹ ꓝꓲ ꓣꓳ ꓔꓬ ꓠ ꓗꓹ ꓥ꓿ ꓜꓲꓽ ꓧꓪꓸ ꓡꓰ ꓝꓲ ꓠꓽ ꓔ ꓡꓳ ꓐꓰ ꓕꓱ ꓡꓱ ꓢꓯꓼ ꓖꓶ ꓡꓯꓽ ꓘꓳ ꓠꓲꓹ ꓫꓵ ꓥ꓿ ꓖꓳ ꓡꓱ ꓠꓬꓲ ꓦꓬꓼ ꓠꓬꓲ ꓕꓱ ꓟ ꓗꓳꓸ ꓙꓰ ꓝꓲˍ ꓠꓬ ꓮꓸ ꓫꓵ ꓥ꓿ ꓗꓳꓸ ꓙꓰ ꓝꓲˍ ꓠꓬ ꓥ ꓠꓬ ꓗꓳꓸ ꓙꓰˍ ꓠꓬ ꓢꓲ ꓒꓽ ꓠꓲ ꓣꓳ ꓔꓯ ꓢꓲ ꓡꓲ ꓟ ꓖꓶˍ ꓥꓳ ꓐꓰ ꓣꓳ ꓕꓲ ꓦꓲ ꓡꓰ ꓕꓲ ꓦꓲ ꓠꓬ ꓮꓽ ꓙꓵ ꓕꓲ ꓡꓲ ꓠꓬ ꓟꓽ ꓗꓹ ꓟ ꓥ꓿ ꓕꓲ ꓦꓲ ꓘꓴ ꓗꓪ ꓕꓲ ꓫꓵꓽ ꓔ ꓥꓳ꓾ ꓕꓲ ꓫꓵꓽ ꓗꓹ ꓥꓳ꓾ ꓫꓸ ꓓꓴ ꓙꓳˍ ꓥꓳ꓿ ꓕꓲ ꓦꓲ ꓗꓪ ꓟꓽ ꓙꓳˍ ꓟꓲ ꓕꓲ ꓦꓲ ꓗꓪ ꓙꓳˍ ꓥꓳ꓿ ꓙꓳˍ ꓕꓯ ꓖꓳ ꓕꓯ ꓪꓴ-ꓢ ꓔꓯ ꓪꓽ ꓪꓴꓽ ꓘꓳ꓾ ꓪꓴ-ꓢ ꓔꓯ ꓙꓳ ꓒꓵꓽ꓾ ꓪꓴ-ꓢ ꓔꓯ ꓪꓽ ꓪꓴꓽ ꓘꓳ ꓢꓲ ꓪꓴ-ꓢ ꓔꓯ ꓶꓻ ꓓꓰꓽ꓿ ꓖꓳ ꓡꓱ ꓕꓯ ꓣꓳ ꓔꓯ ꓧꓪ ꓡꓰ ꓝꓲˍ ꓟ ꓬꓲ ꓙꓵꓹ ꓣꓳ ꓔꓯ ꓖꓶˍ ꓥꓳ ꓐꓰ ꓣꓳ ꓔꓯ ꓡꓰ ꓬꓲ ꓠꓬꓲꓸ ꓖꓶ ꓡꓯꓽ ꓘꓳ ꓠꓲꓹ ꓫꓵ ꓥ꓿ ꓝꓮꓲ ꓠꓬ ꓡꓲ ꓟ ꓕꓲ ꓟ ꓔꓯ ꓓꓵꓽ ꓙꓽ ꓓꓴ ꓥꓳ꓿ ꓡꓲ ꓟ ꓕꓲ ꓟ ꓔꓯ ꓠꓬ ꓡꓲ ꓟ ꓕꓲ ꓟ ꓠꓬ ꓫꓵꓽ ꓥ꓿ ꓗꓷ ꓛꓲ ꓡꓲ ꓟ ꓕꓲ ꓟ ꓠꓽ ꓠꓬ ꓢꓲ ꓒꓽ ꓔꓯ ꓥꓳ ꓡꓳꓸˍ ꓟ ꓮꓽ ꓢꓴ ꓔꓯ ꓠꓬ ꓦ ꓡꓱ ꓐꓳˍ ꓟ ꓐꓯ ꓗꓷ ꓪ ꓟꓽ ꓥ꓿ ꓢꓲ ꓒꓽ ꓔꓯ ꓦ ꓡꓱ ꓐꓳ ꓢꓲ ꓪꓽ ꓘꓳ ꓤ ꓟ ꓐꓯ ꓗꓷ ꓪ꓿ ꓢ ꓒꓯꓼ ꓕꓲ ꓒꓯꓼ ꓟ ꓠꓬ ꓡꓲ ꓒꓯꓼ ꓗꓷ ꓛꓲ ꓡꓲ ꓒꓯꓼ ꓕꓲ ꓒꓯꓼ ꓟ ꓠꓽ ꓠꓬ ꓢꓲ ꓒꓽ ꓔꓯ ꓥꓳ ꓡꓳꓸˍ ꓟ ꓕꓱ ꓟ ꓠꓬ ꓬꓲ-ꓢ-ꓬ ꓕꓳ ꓶ 40 ꓕꓱ 31 ꓝꓲꓸ ꓗꓪ꓾ ꓬꓲ-ꓢ-ꓬ ꓕꓳ ꓶ 40 ꓕꓱ 31 ꓝꓲꓸ ꓔꓴ ꓗꓪ ꓐꓰ ꓵˍ ꓥꓳ꓿ ꓖꓳ ꓡꓱ ꓥ ꓟꓲ ꓬꓲ ꓧꓳꓽ ꓧꓪꓽ ꓔꓯ ꓦ ꓡꓱ ꓢꓴ ꓠꓽ ꓢꓯꓼ ꓙꓳ ꓡ ꓥꓳ꓿ ꓬꓲ ꓪꓽ ꓠꓬ ꓙꓱꓻ ꓓꓽ ꓟ ꓡꓰ ꓐꓰ ꓐꓱ ꓙꓰˍ ꓥꓳ꓿ ꓔꓷꓹˍ ꓟꓲ ꓟꓽ ꓪꓴꓽ ꓧꓶ ꓡꓰ꓾ ꓙ ꓖꓴ ꓫꓱꓽˍ ꓟꓲ ꓢꓯꓼ ꓟꓽ ꓐ ꓡꓰ꓿ ꓔꓴ ꓗꓪ ꓔꓷꓹˍ ꓟꓲ ꓮ ꓡꓲ ꓐꓯˍ ꓐꓯ ꓠꓬ ꓔꓷꓹˍ ꓟꓲ ꓟꓽ ꓪꓴꓽ ꓧꓶ ꓡꓰ꓾ ꓙ ꓖꓴ ꓫꓱꓽˍ ꓟꓲ ꓟꓽ ꓢꓯꓼ ꓐ ꓡꓰ ꓐꓰ ꓐꓯ ꓥ꓿ ꓥ ꓠꓬ ꓪꓴ-ꓢ ꓔꓯ ꓥꓳ ꓡꓳꓸ ꓔꓬ ꓢꓴ ꓐꓴ ꓠꓬ ꓪꓴ-ꓢ ꓗꓪ ꓐꓰ ꓢꓯꓼ ꓪꓽ ꓟꓶˍ ꓥꓳ ꓐꓯ ꓠꓲꓹ ꓫꓵˍ ꓟ ꓠꓬ ꓪꓴ-ꓢ ꓗꓪ ꓐꓰ ꓢꓯꓼ ꓪꓽ ꓟꓶˍ ꓥꓳ꓿ ꓪꓴ-ꓢ ꓔꓯ ꓥꓳ ꓡꓳꓸˍ ꓟ ꓗꓪ ꓐꓰ ꓢꓯꓼ ꓪꓽ ꓟꓶˍ ꓥꓳ꓿ ꓟꓲ ꓠꓯ ꓗꓪ ꓔꓬ ꓕꓯ ꓕꓲ ꓦꓲ ꓢꓴ ꓐꓱ ꓶ꓾ ꓣꓳ ꓕꓲ ꓦꓲ ꓢꓴ ꓐꓱ ꓶ ꓢꓯꓼ ꓕꓵꓼˍ ꓟ꓾ ꓟꓲꓽ ꓬꓰˍ ꓟ꓾ ꓓꓵꓽ ꓙꓽˍ ꓟ ꓗꓪ ꓐꓰ ꓠꓬ ꓪꓴꓽ ꓧꓶ ꓓꓴ ꓮ ꓟꓬꓹ ꓙꓳˍ ꓥꓳ꓿ ꓠꓴ ꓥ ꓥꓳ ꓥ ꓟꓲ ꓮ ꓟꓬꓹ ꓔꓳꓹ ꓜꓳꓽˍ ꓥꓳ꓿ ꓤ ꓟꓽ ꓡꓳꓽ ꓓꓳꓹ ꓟꓽ ꓡꓳꓽ ꓟ ꓗꓪ ꓥ ꓟꓲ ꓧꓪ ꓥ ꓟꓲ ꓟꓽ ꓪ ꓡ ꓕꓯ ꓫꓸ ꓓꓴ ꓔꓳꓹ ꓜꓳꓽˍ ꓥꓳ꓿ ꓮ ꓟꓬꓹ ꓔꓳꓹ ꓜꓳꓽˍ ꓥꓳ꓿ ꓪꓴꓽ ꓧꓶ ꓓꓴ ꓮ ꓟꓬꓹ ꓙꓳˍ ꓥꓳ꓿ ꓓꓵꓽ ꓙꓽ ꓟꓬꓽ ꓓꓴ ꓮ ꓟꓬꓹ ꓙꓳˍ ꓥꓳ꓿ ꓢꓯꓼ ꓐꓽ ꓓꓴ ꓮꓽ ꓟꓬꓹ ꓔꓳꓹ ꓜꓳꓽˍ ꓥꓳ꓿ ꓬꓲ ꓫꓵꓽ ꓬꓲ ꓙꓵꓽ ꓐꓯ ꓖꓴ ꓟꓽ ꓓ ꓟꓶ ꓥ꓿ ꓖꓳ ꓡꓱ ꓡ ꓐꓯ ꓥ ꓟꓲ ꓢꓲ ꓒꓽ ꓔꓯ ꓙꓵꓻ ꓢꓴ ꓠꓽ ꓪꓴꓸ ꓗꓪ ꓐꓯ ꓦ ꓥ ꓟꓶ ꓥ꓿ ꓢꓲ ꓒꓽ ꓔꓯ ꓙꓵꓻ ꓢꓴ ꓠꓽ ꓢꓯꓼ ꓙꓳ ꓡ ꓡꓳ ꓐꓯˍ ꓡꓳ꓿ ꓢꓲ ꓒꓽ ꓔꓯ ꓙꓵꓻ ꓢꓴ ꓠꓽ ꓢꓯꓼ ꓙꓳ ꓡ ꓡꓳ꓿ ꓮꓸ ꓫꓵ ꓐꓴ ꓓꓴ ꓙꓲˍ ꓐꓯ ꓔꓯ ꓙꓲˍ ꓟ ꓗꓪ ꓐꓰ ꓣꓳ ꓢꓯꓼ ꓙꓳ ꓡ ꓡꓳ ꓙꓳ꓿ ꓥꓪ ꓕꓱ ꓡꓱ ꓗꓹ ꓟꓲ ꓢꓲ ꓒꓽ ꓔꓯ ꓥꓳ ꓡꓳꓸˍ ꓟ ꓗꓪ ꓐꓰ ꓙꓲˍ ꓟ ꓗꓪ ꓐꓰ ꓣꓳ ꓢꓯꓼ ꓪꓽ ꓟꓶ ꓓꓴ ꓥꓳ ꓐꓯ ꓠꓴ ꓟ ꓔꓴ ꓗꓪ ꓣꓳ ꓕꓱ ꓡꓱ ꓡꓳꓸ ꓟꓳˍ ꓡꓳ꓿ ꓖꓳ ꓡꓱ ꓥ ꓕꓯ ꓠꓬ ꓮ ꓟꓶ ꓕꓲ ꓘꓶꓽ ꓟ ꓠꓽ ꓐꓯˍ ꓟ ꓔꓶꓹ ꓥ ꓟꓲ ꓐꓯˍ ꓡꓳ ꓟ ꓥ꓿ ꓔꓶꓹ ꓥ ꓟꓲ ꓟꓽ ꓪꓴꓽ ꓧꓶ ꓡꓰ ꓐꓯˍ ꓟ ꓥ꓿ ꓢꓲ ꓒꓽ ꓔꓯ ꓙꓵꓽ ꓢꓲ ꓥꓪ ꓠꓬ ꓢꓲ ꓒꓽ ꓥꓪ ꓕꓱ ꓡꓱ ꓢꓯꓼ ꓕꓴˍ ꓠꓬ ꓬꓲ ꓠꓲꓹ ꓡꓶꓽ ꓔꓯ ꓛꓳ ꓢꓲ ꓥꓪ ꓕꓱ ꓡꓱ ꓢꓯꓼ ꓕꓴˍ ꓠꓬ ꓢꓲ ꓒꓽ ꓥꓪ ꓔꓯ ꓖꓶ ꓡ ꓥꓳ꓿ ꓖꓶˍ ꓥꓳ ꓐꓰ ꓣꓳ ꓪꓽ ꓘꓴ ꓢꓲ ꓢꓯꓼ ꓕꓴˍ ꓟ ꓗꓪ ꓐꓰ ꓣꓳ ꓔꓯ ꓪꓴ-ꓢ ꓠꓲ ꓣꓳ ꓔꓯ ꓶꓼ ꓤ ꓫꓱꓹ ꓤ ꓖꓶ ꓡ ꓓꓴ ꓥ꓿ ꓣꓳ ꓔꓯ ꓟꓽ ꓪꓴꓽ ꓧꓶ ꓡꓰ ꓝꓲ ꓐꓱ ꓔꓯ ꓣꓳ ꓬꓰˍ ꓟ ꓟꓲꓽ ꓗꓪ ꓟꓽ ꓓꓵꓽ ꓙ ꓟꓬꓽ ꓡꓰ ꓝꓲ ꓐꓯ ꓠꓲꓹ ꓫꓵˍ ꓟ ꓥ ꓡꓳ꓿ ꓕꓲ ꓧꓪꓹ ꓧꓪ ꓖꓳ ꓡꓱ ꓓꓵꓽ ꓙ ꓓꓴ ꓙꓳˍ ꓥ꓿ ꓮ ꓠꓬꓲ ꓪꓽ ꓘꓴ ꓥ ꓟꓲ ꓟꓽ ꓟꓶ ꓡ꓾ ꓮ ꓠꓬꓲ ꓪꓽ ꓘꓴ ꓥ ꓟꓲ ꓟꓽ ꓪ ꓡ꓾ ꓮ ꓠꓬꓲ ꓪꓽ ꓘꓴ ꓥ ꓟꓲ ꓪꓽ ꓘꓴˍ ꓟ ꓡꓰ ꓟꓽ ꓒꓬꓱꓼ ꓡ꓾ ꓪꓴ-ꓢ ꓥꓪ ꓔꓯ ꓟꓽ ꓟꓳꓻ ꓐꓷ꓾ ꓥꓪ ꓪꓽ ꓘꓴ ꓘꓶꓽ ꓔꓯ ꓟꓽ ꓠ ꓠꓹ ꓐꓷ꓾ ꓟꓽ ꓑ ꓙꓽˍ ꓐꓷ ꓐꓰ ꓣꓳ ꓕꓱ ꓡꓱ ꓓꓵꓽ ꓙˍ ꓥ꓿ ꓖꓳ ꓡꓱ ꓢꓲ ꓣꓳ ꓮꓽ ꓘꓶꓸ ꓓꓵꓽ ꓙ ꓟꓬꓽ ꓥ ꓟꓽ ꓥ꓿ ꓖꓳ ꓡꓱ ꓓꓵꓽ ꓙ ꓟꓬꓽ ꓬꓰˍ ꓟ ꓗꓪ ꓐꓰ ꓮꓸ ꓫꓵ ꓗꓷ ꓡꓰ꓿ ꓢ-ꓓꓯ ꓠꓬ ꓣꓳ ꓠꓯꓸꓼ ꓗꓪ ꓓꓵꓽ ꓡ ꓢꓲ ꓟꓽ ꓙꓲˍ ꓟ ꓚꓱꓹ ꓗꓪ ꓓꓵꓽ ꓙ ꓙꓰ ꓠꓹ ꓟ ꓐꓱ ꓣꓳ ꓓꓵꓽ ꓙ ꓚꓱꓹ ꓟ ꓟꓽ ꓥ ꓔꓯ ꓢꓲ ꓟꓳꓻ ꓩ ꓥ ꓐꓯ ꓠꓴ ꓣꓳ ꓕꓱ ꓡꓱ ꓢꓷꓸ ꓪ ꓓꓻ ꓥ꓿ ꓣꓳ ꓓꓵꓽ ꓙ ꓚꓱꓹ ꓟ ꓟꓽ ꓥ ꓔꓯ ꓢꓲ ꓟꓳꓻ ꓪ ꓓꓻ ꓢꓲ ꓒꓽ ꓠꓲꓹ ꓡꓶꓽ ꓔꓯ ꓔꓳꓹˍ ꓟ ꓟꓲꓽ ꓔꓯ ꓬꓲꓼ ꓝꓲˍ ꓥ꓿ ꓖꓳ ꓡꓱ ꓡ ꓐꓯ ꓥ ꓟꓲ ꓢꓲ ꓒꓽ ꓔꓯ ꓙꓵꓻ ꓢꓴ ꓕꓲ ꓕꓲ ꓣꓳ ꓠꓽ ꓠꓲ ꓮꓽ ꓢꓴ ꓔꓯ ꓟ ꓪꓴꓸ ꓡꓰ ꓢꓯꓼ ꓕꓵꓼ ꓪꓴꓽ ꓧꓶ ꓡ ꓐꓯ ꓥ꓾ ꓢꓯꓼ ꓕꓵꓼ ꓡ ꓐꓯ ꓢꓯꓼ ꓕꓵꓼ ꓟ ꓗꓪ ꓮ ꓠꓬꓲ ꓪꓴꓽ ꓧꓶ ꓡ ꓐꓯ ꓥ ꓟꓲ ꓪꓴ-ꓢ ꓬꓲ ꓠꓲꓹ ꓡꓶꓽ ꓔꓯ ꓛꓳ ꓔꓬ ꓟ ꓑꓶꓸ ꓓꓴ ꓣꓳ ꓔꓯ ꓟꓽ ꓪꓴꓽ ꓧꓶ ꓡꓰ ꓝꓲ꓿ ꓬꓲ ꓔꓯ ꓙꓲˍ ꓟ ꓗꓪ ꓥ ꓟꓲ ꓙꓵꓻ ꓠꓲꓹ ꓟꓽ ꓢꓯꓼ ꓐꓽ ꓡꓰ ꓝꓲ ꓐꓰ ꓕꓱ ꓡꓱ ꓐꓯˍ ꓡꓳ꓿ ꓮꓸ ꓫꓵ ꓑꓶꓸ ꓓꓴ ꓬꓲ ꓔꓯ ꓥꓳ ꓡꓳꓸ ꓔꓬ ꓟ ꓑꓶꓸ ꓓꓴ ꓠꓲ ꓥ ꓡꓳ ꓐꓰ ꓣꓳ ꓕꓱ ꓡꓱ ꓢꓷ ꓪ ꓓꓻˍ ꓡꓳ꓿ ꓖꓳ ꓟ ꓑꓶꓸ ꓓꓴ ꓠꓲ ꓣꓳ ꓮ ꓡꓲ ꓕꓲ ꓣꓳ ꓥ ꓟꓲ ꓮ ꓡꓲ ꓕꓲ ꓣꓳ ꓥ ꓟꓲ ꓣꓳ ꓦꓲ ꓟꓽ ꓕꓴꓽ ꓢꓴ ꓥ ꓟꓲ ꓦꓲ ꓕꓴꓽ ꓗꓪ ꓔꓲ ꓠ ꓔꓳꓸ ꓫꓵꓽ ꓞꓳ ꓤ ꓥꓳ꓿ ꓝꓮꓲ ꓠꓬ ꓦꓲ ꓕꓴꓽ ꓗꓪ ꓔꓲ ꓗꓷ ꓢꓴ ꓐꓴ ꓮꓽ ꓙꓵ ꓥ ꓟꓲ ꓕꓱ ꓟ ꓣꓳ ꓠꓯꓸꓼ ꓗꓪ ꓙꓳ ꓠ ꓔꓳꓸ ꓫꓵꓽ ꓥꓳ꓿ ꓣꓳ ꓕꓲ ꓦꓲ ꓘꓴꓽ ꓗꓪ ꓙꓳ ꓠ ꓔꓳꓸ ꓫꓵꓽ ꓥꓳ꓿ ꓖꓳ ꓟ ꓑꓶꓸ ꓓꓴ ꓠꓲ ꓣꓳ ꓠꓬꓲꓸ ꓟꓲ ꓢꓳ ꓙ ꓡꓯꓽ ꓘꓳ ꓗꓷ ꓟ ꓠꓬ ꓙꓲ-ꓢꓴ ꓪꓴ-ꓢ ꓐꓰ ꓕꓲ ꓛꓳ ꓫꓬꓹ ꓜꓶꓽˍ ꓟ ꓦꓲ ꓘꓴꓽ ꓕꓱ ꓟ ꓔꓯ ꓣꓳ ꓓꓵꓽ ꓙ ꓗꓷ ꓟ ꓥ ꓡꓳ꓿ ꓦꓲ ꓘꓴꓽ ꓕꓱ ꓟ ꓦꓲ ꓚꓰ ꓕꓱ ꓟ ꓠꓽ ꓠꓲ ꓙꓲ-ꓢꓴ ꓥ ꓢꓲ ꓬꓲ ꓐꓽ ꓢꓲ ꓗꓪ ꓗꓷ ꓛꓲ ꓕꓴˍ ꓟ ꓬꓲ ꓪꓴꓸ ꓕꓲ ꓒꓯꓼ ꓠꓽ ꓠꓲ ꓢꓲ ꓒꓽ ꓔꓯ ꓙꓳ ꓒꓵꓽˍ ꓟ ꓥ ꓡꓳ꓿ ꓠꓬꓲꓽ ꓒꓯꓼ ꓕꓲ ꓒꓯꓼ ꓟ ꓠꓽ ꓠꓲ ꓢꓲ ꓒꓽ ꓠꓯꓸꓼ ꓗꓪ ꓗꓹ ꓛꓲ ꓠꓲꓹ ꓘꓪ ꓫꓵˍ ꓟ ꓕꓱ ꓟ ꓥ ꓡꓳ꓿ ꓢ ꓒꓯꓼ ꓕꓲ ꓒꓯꓼ ꓟ ꓠꓽ ꓠꓲ ꓬꓲ ꓔꓯ ꓦ ꓡꓱ ꓐꓳ ꓢꓲ ꓪꓽ ꓘꓳˍ ꓟ꓿ ꓡꓲ ꓒꓯꓼ ꓕꓲ ꓒꓯꓼ ꓟ ꓠꓽ ꓠꓲ ꓪꓴ-ꓢ ꓠꓯꓸꓼ ꓗꓪ ꓥꓳ ꓡꓳˍ ꓟ ꓡꓲ ꓒꓯꓼ ꓕꓲ ꓒꓯꓼ ꓟ ꓕꓱ ꓟ ꓥ ꓡꓳ꓿ ꓖꓳ ꓡꓱ ꓠꓬꓲ ꓣꓳ ꓦꓲ ꓕꓴˍ ꓟ ꓗꓪ ꓡꓲ ꓒꓯꓼ ꓕꓱ ꓗꓷ ꓛꓲ ꓡꓲ ꓒꓯꓼ ꓕꓱ ꓟ ꓙꓳˍ ꓠꓬ ꓕꓱ ꓟ ꓡꓰ ꓕꓴ ꓔ ꓐꓷˍ ꓠꓬ ꓦꓲ ꓘꓴꓽ ꓗꓪ ꓗꓪ ꓡꓯꓽ ꓘꓳ ꓓꓴ ꓢꓴ ꓓꓴ ꓙꓴꓽ ꓓꓴ ꓟꓽ ꓙꓳ꓿ ꓪꓴ-ꓢ ꓠꓯꓸꓼ ꓗꓪ ꓙꓲ-ꓢꓴ ꓢꓲ ꓤ ꓦꓲ ꓘꓴꓽ ꓚꓵ ꓒꓬꓱꓼ ꓡ ꓢꓲ ꓗꓹ ꓛꓲ ꓢꓲ ꓡꓲ ꓟ ꓣꓳ ꓟꓶˍ ꓥꓳ꓿ ꓖꓳ ꓡꓱ ꓠꓬꓲ ꓣꓳ ꓮ ꓡꓲ ꓕꓲ ꓣꓳ ꓥ ꓟꓲ ꓪꓴ-ꓢ ꓔꓯ ꓙꓳ ꓒꓵꓽˍ ꓟ ꓐꓰ ꓝꓮꓲ ꓠꓬ ꓬꓲ ꓠꓯꓸꓼ ꓗꓪ ꓠꓲꓹ ꓘꓪ ꓫꓵˍ ꓟ ꓬꓲ ꓔꓯ ꓪꓽ ꓘꓳ ꓢꓲ ꓥꓳ ꓡꓳˍ ꓟ ꓗꓪ ꓢꓯꓼ ꓕꓽ ꓐꓽ ꓬꓲ ꓝꓲ ꓡꓯ ꓐꓰ ꓣꓳ ꓠꓬꓲꓸ ꓟꓲ ꓪꓴ-ꓢ ꓐꓯ ꓘꓶꓽ ꓗꓪ ꓐꓰ ꓙꓻ ꓡꓯꓽ ꓘꓳˍ ꓟ ꓕꓱ ꓘꓶꓻ ꓛꓲˍ ꓥ ꓡꓳ꓿ ꓙꓲ-ꓢꓴ ꓔꓯ ꓪꓴ-ꓢ ꓡꓰ ꓙꓲˍ ꓟ ꓶꓼ ꓥꓳ ꓓꓽ ꓟ ꓙꓱꓽ ꓖꓶ ꓝꓲ ꓘꓶꓻ ꓫꓸ ꓟꓳ ꓪ꓿